ꓮ ꓠꓲꓹ ꓟꓲ ꓢꓲ ꓒꓽ ꓦꓬꓼ ꓠꓬꓲ ꓮꓸ ꓓꓲꓽ ꓒꓵꓽˍ ꓟ ꓕꓲ ꓠꓬꓲ ꓗꓪ ꓣꓳ ꓕꓱ ꓡꓰ ꓟꓳꓻ ꓡꓯꓽ ꓘꓳ ꓪ ꓠꓬꓲ ꓮꓽ ꓘꓶꓸ ꓠꓲꓹ ꓗꓪ ꓫꓵˍ ꓡꓳ꓿ ꓖꓳ ꓡꓱ ꓢꓲ ꓠꓬꓲ ꓠꓲꓹ ꓟꓲ ꓡꓯꓼ ꓠꓯꓼ ꓔꓴ ꓡ ꓕꓽ ꓪꓴ-ꓢ ꓠꓲꓹ ꓟꓲ ꓠꓽ ꓠꓴ ꓠꓲ ꓚꓰꓼ ꓕꓽ ꓪꓴꓸ ꓫꓵꓽ ꓕꓲ ꓠꓬꓲ ꓥꓳ ꓫꓬꓼ ꓠꓲ ꓮ ꓠꓯ ꓪꓴ-ꓢ ꓫꓸ ꓟꓳ ꓟ ꓟꓲ ꓦꓲ ꓟ ꓔꓯ ꓠꓴ ꓠꓶ ꓮꓽ ꓔ ꓐꓯ ꓖꓶ ꓠꓲꓹ ꓟꓲ ꓕꓲ ꓠꓬꓲ ꓟ ꓠꓽ ꓠꓴ ꓠꓬꓲ ꓕꓲ ꓥꓳ ꓫꓬꓼ ꓠꓲ ꓕꓲ ꓕꓲ ꓠꓬꓲ ꓟ ꓬꓲ ꓘꓴꓽ ꓠꓽ ꓠꓴ ꓶꓼ ꓤ ꓫꓱꓹ ꓤ ꓟ ꓒ ꓐꓲ ꓕꓱ ꓡꓱ ꓧꓳꓽ ꓖꓶ ꓡꓯ ꓐꓯ ꓘꓴ ꓢꓲ ꓟ ꓮ ꓡꓲ ꓟ ꓠꓬꓹ ꓕꓲ ꓣꓳ ꓠꓬꓲ ꓣꓳ ꓢ ꓣꓳ ꓠꓴ ꓪꓽ ꓔꓯ ꓫꓸ ꓚꓳ ꓬꓲ ꓝꓲ ꓐꓱ ꓫꓬꓼ ꓟꓽ ꓥ ꓟꓳ ꓪꓴꓸ ꓡꓰ ꓖꓶ ꓳ ꓥ ꓠꓲꓹ ꓟꓲ ꓔꓯ ꓤ ꓚ ꓠ ꓗꓹ ꓢꓲ ꓠꓯꓼ ꓠꓯꓼ ꓔꓴ ꓠ ꓗꓹ ꓣꓳ ꓐꓯ ꓢꓴ ꓕꓯ ꓠꓲꓹ ꓟꓲ ꓢꓲ ꓒꓽ ꓦꓬꓼ ꓠꓬꓲ ꓥ ꓪꓽ ꓠꓲꓹ ꓡꓰ ꓛꓲ ꓡ ꓥꓳ ꓡꓯ꓿ ꓔꓯ ꓗꓪ ꓦꓲ ꓢꓲ ꓢꓴ ꓕꓯ ꓖꓶ ꓦꓯꓸ ꓑ ꓞꓳ ꓤ ꓟ ꓡꓳ ꓫꓬꓼ ꓠꓲ ꓪꓴ-ꓢ ꓐꓱ ꓶ ꓔꓲ ꓥꓳ ꓐꓯ ꓢꓲ ꓠꓲ ꓫꓸ ꓟꓳ ꓐꓯ ꓓꓴ ꓟ ꓙꓳ ꓠꓯ ꓪꓴꓸ ꓡꓰ ꓖꓶ ꓟꓷꓽ ꓠꓷꓹ ꓚꓳ ꓟꓽ ꓐꓯ ꓓꓳ ꓡ ꓕꓲ ꓘꓶꓽ ꓓꓰ ꓪꓴꓸ ꓡꓰ ꓠꓲꓹ ꓠꓲꓹ ꓟ ꓫꓸ ꓓꓴ ꓐꓱ ꓫꓵꓽ ꓟꓽ ꓥ꓿ ꓪꓴꓸ ꓡꓰ ꓖꓶ ꓡꓯꓼ ꓫꓵ ꓓꓴꓽ ꓙꓽ ꓠꓬꓲ ꓕꓽ ꓠꓬꓲ ꓕꓲ ꓠꓬꓲ ꓡꓰ ꓕꓲ ꓠꓬꓲ ꓪꓴ-ꓢ ꓡꓰ ꓖꓶ ꓡ ꓟ ꓣꓱꓽ ꓛꓰ ꓥꓳ ꓐꓯ ꓟ ꓟꓽ ꓥ꓿ ꓣꓳ ꓮ ꓡꓲ ꓕꓲ ꓣꓳ ꓖꓶ ꓠꓲꓹ ꓗꓪ ꓫꓵ ꓓꓴ ꓥ ꓪ꓿ ꓠꓲꓹ ꓟꓲ ꓟꓸ ꓟꓲ ꓬꓲ ꓧꓶꓹ ꓚ ꓬꓲ ꓐꓯ ꓘꓶꓽ ꓕꓲ ꓘꓶꓽ ꓓꓰꓽ ꓐꓯ ꓥꓳ ꓐꓯ ꓠꓲ ꓠꓲ ꓥꓳ ꓡꓳꓸ ꓥꓳ ꓡꓳꓸ ꓓꓴ ꓥꓳ ꓡꓳꓸ ꓟ ꓪꓴꓸ ꓕꓲ ꓘꓶꓽ ꓟ ꓗꓪ ꓮꓽ ꓔꓯ ꓓꓵꓽ ꓙꓽ ꓠꓬꓲ ꓓꓴ ꓬꓰ ꓡꓯ꓿ ꓥꓪ ꓞꓲ ꓣꓳ ꓟ ꓦꓬꓼ ꓠꓬꓲ ꓗꓪ ꓮꓽ ꓡ 16 ꓘꓳꓼ ꓛꓲ ꓙꓳ ꓥꓳ꓿ ꓑꓲ ꓠꓳ ꓣꓳ ꓟꓵ ꓛꓲ ꓣꓳ ꓫꓵꓽ ꓥꓪ ꓠꓴꓽ ꓔꓲ ꓦꓲ ꓢꓴ ꓮꓽ ꓙꓵ ꓮ ꓑ ꓐꓴ ꓮꓽ ꓙꓵ ꓥꓪ ꓒ ꓒꓲ ꓡꓲ ꓟꓶ ꓐꓴ ꓖꓶ ꓪꓴꓸ ꓕꓽ ꓠꓽ ꓕꓯ ꓠꓶꓸ ꓮꓽ ꓔ ꓢ ꓟ ꓬꓲ ꓛꓱꓽ ꓟ ꓟꓽ ꓒꓳꓽ ꓔ ꓢꓴ ꓔꓯ ꓮ ꓕꓽ ꓖꓶ ꓢꓷꓸ ꓮꓽ ꓧꓳꓽ ꓢꓴ ꓪꓴꓸ ꓡꓯ ꓟꓲ ꓔꓯ ꓟꓽ ꓡꓲ ꓐꓴ ꓮꓽ ꓙꓵ ꓕꓱ ꓡꓱ ꓥꓳ꓿ ꓮ ꓕꓽ ꓮ ꓗꓪ ꓖꓰ ꓪ ꓕꓱ ꓫꓵ ꓟꓽ ꓕ ꓐꓴ ꓕꓲ ꓠꓶꓸ ꓮ ꓕꓽ ꓟꓽ ꓪꓴꓸ ꓕꓽ ꓪꓴꓸ ꓕꓽ ꓠꓽ ꓖꓪ ꓕꓲ ꓠꓶꓸ ꓮ ꓔꓳ ꓪꓴꓸ ꓫꓵꓽ ꓥ ꓔꓳ ꓐꓱ ꓫꓵꓽ ꓟꓽ ꓥ ꓬꓲ ꓚꓬ ꓪꓴꓸ ꓢꓴ ꓗꓪ ꓒ ꓪꓴꓸ ꓛꓲ ꓕꓽ ꓠꓽ ꓠꓲ ꓮ ꓡꓲ ꓗꓷ ꓡꓰ ꓐꓷˍ ꓐꓯ ꓕꓽ ꓤ ꓫꓵ ꓤ ꓙꓰ ꓟ ꓟꓯꓻ ꓦ ꓓꓴ ꓕꓱ ꓡꓯꓼ ꓫꓵ ꓡꓯꓼ ꓫꓵ ꓖꓴ ꓬꓲ ꓥ ꓠꓴꓽ ꓠꓬꓲ ꓗꓳ ꓑꓳ ꓗ ꓡ ꓠꓴꓽ ꓕꓲ ꓒꓳꓹ ꓗꓪ ꓖꓰ ꓐ ꓡ ꓥ ꓢꓶ ꓐꓯ ꓕꓯ ꓖꓰ ꓟꓽ ꓙꓽ ꓬꓲ ꓟꓽ ꓙꓽ ꓬꓲ ꓕꓯ ꓜꓽ ꓓꓴ ꓟ ꓖꓴ ꓬꓲ ꓪ ꓖꓴ ꓬꓲ ꓕꓯ ꓪꓴꓸ ꓗꓪ ꓞꓳ ꓪꓴꓽ ꓞꓳ ꓟ ꓪꓴꓸ ꓕꓱ ꓧꓪꓽ ꓧꓪ ꓢꓴ ꓮꓽ ꓓꓲ ꓥꓳ ꓫꓬꓼ ꓠꓲ ꓕꓲ ꓘꓪ ꓠꓽ ꓠꓲ ꓮꓸ ꓫꓵ ꓜꓽ ꓓꓴ ꓟꓽ ꓙꓳ꓿ ꓮꓽ ꓕꓶꓸ ꓖꓶ ꓢꓲꓹ ꓪꓯꓼ ꓖꓶ ꓡꓲ ꓛꓲ ꓧꓪꓽ ꓖꓶ ꓟꓽ ꓙꓳ꓿ ꓖꓪ ꓢ ꓠꓬꓲ ꓡꓲ ꓠꓬꓲ ꓙ ꓖꓴ ꓗꓪ ꓖꓰ ꓐꓯ ꓠꓲ ꓮꓽ ꓘꓶꓸ ꓔꓬ ꓔꓬ ꓧꓹ ꓫꓵꓽ ꓟꓬꓱꓽ ꓙꓳ ꓥ꓿ ꓞꓳ ꓘꓹ ꓖꓶ ꓕꓱ ꓡꓱ ꓛꓱꓽ ꓠꓸ ꓐꓱ ꓫꓵꓽ ꓪ ꓕꓽ ꓖꓰ ꓓꓴ ꓥꓳ ꓐꓯ ꓢꓲ ꓪꓴꓸ ꓡꓰ ꓖꓪꓽ ꓙꓱꓽ ꓧꓳꓹ ꓬꓲ ꓐꓷ꓿ ꓖꓪꓽ ꓙꓱꓽ ꓧꓳꓹ ꓬꓲ ꓕꓽ ꓠꓲ ꓥ ꓔ ꓔꓲ ꓥ ꓠꓬꓲ ꓤ ꓮ ꓓꓶ ꓟꓸ ꓑ ꓕ ꓟꓲ ꓮ ꓕꓽ ꓥ ꓠꓴ ꓮ ꓑ ꓮ ꓬꓯꓼ ꓥ꓿ ꓥ ꓠꓴ ꓡꓲ ꓣꓳ ꓟ ꓠꓽ ꓠꓲ ꓠꓴ ꓮꓽ ꓜ ꓢꓴ ꓡꓯ ꓠꓬꓲ ꓦꓲ ꓮ ꓫꓸ ꓫꓵ ꓤ ꓫꓬꓹ ꓓꓳ ꓤ ꓢꓲ ꓠꓲ ꓣꓳ ꓡ ꓠꓲ ꓐꓱ ꓫꓬ ꓠꓯ ꓪꓴꓽ ꓧꓶ ꓢ ꓡꓰ ꓠꓽ ꓕꓽ ꓠꓽ ꓣꓳ ꓡ ꓓꓴ ꓥꓳ ꓐꓯ꓿ ꓮ ꓕꓽ ꓖꓰ ꓖꓴ ꓦ ꓙꓳ꓿ ꓮ ꓕꓽ ꓥ ꓠꓴ ꓠꓲ ꓮ ꓑ ꓪꓴꓽ ꓔꓯ ꓖꓳ ꓡꓱ ꓡꓳꓸ ꓐꓳ ꓛꓳ ꓠꓲ ꓠꓬꓲ ꓪꓴꓽ ꓢꓲ ꓟꓽ ꓖꓬ ꓟ ꓧꓶꓸ ꓕꓯ ꓪꓴꓽ ꓧꓶꓸ ꓕꓲ ꓠꓽ ꓛꓲ ꓗꓪ ꓔꓳꓹ ꓜꓳꓽ ꓓꓴ ꓟ ꓠꓯ ꓮ ꓕꓯ ꓡꓰ ꓟꓽ ꓜꓳꓽ ꓖꓰ ꓠ ꓡꓳ ꓐꓯ ꓓꓴ ꓟ ꓮ ꓡꓲ ꓗꓪ ꓛꓳ ꓗꓷ ꓡꓰ ꓥ ꓐꓯ ꓕꓽ ꓟꓶ ꓘꓶ ꓝꓲꓸ ꓟ ꓗꓪ ꓬꓲ ꓫꓬꓼ ꓡꓰ ꓟꓳꓻ ꓡ ꓫꓵ ꓓꓰ ꓐꓯ ꓓꓴ ꓟ ꓢꓷꓸ ꓔ ꓥꓳ ꓡꓰ꓿ ꓳ ꓟ ꓗꓪ ꓕꓲ ꓣꓳ ꓕꓲ ꓟ ꓟ ꓤ ꓪꓴꓸ ꓡꓰ ꓔꓯ ꓮ ꓢꓲ ꓠꓲ ꓮ ꓫꓸ ꓠꓬꓲ ꓕꓴ ꓛꓲ ꓡꓰ ꓖꓪ ꓔꓳ ꓔꓳ ꓮ ꓚꓬ ꓧꓶꓽ ꓔꓳ ꓫꓵ ꓧꓶꓽ ꓐꓯ ꓕꓽ ꓠ ꓠꓽ ꓗꓴ ꓔꓯ ꓮ ꓫꓵ ꓟꓽ ꓐ ꓔꓳ ꓛꓲ ꓕꓲ ꓖ ꓕꓲ ꓚꓬꓴ ꓟ ꓥ꓿ ꓟꓶ ꓛꓲ ꓟ ꓔꓯ ꓤ ꓮ ꓕꓽ ꓬꓲ ꓣꓱꓽ ꓟꓳ ꓟ ꓔꓯ ꓤ ꓥ꓿ ꓳ ꓟ ꓪꓴꓸ ꓡꓰ ꓚ ꓦ ꓢꓲ ꓠꓲ ꓥ ꓠꓴ ꓟꓶ ꓘꓶ ꓜꓽ ꓟ ꓠꓽ ꓠꓲ ꓳ ꓟ ꓗ ꓡꓰ ꓫꓵ ꓕꓲ ꓣꓳ ꓡꓰ ꓕꓲ ꓣꓳ ꓦꓲ ꓟꓶ ꓐꓯ ꓕꓽ ꓠꓲ ꓳ ꓟ ꓔꓯ ꓐꓱ ꓫꓬ ꓐꓷ꓿ ꓮ ꓟꓶ ꓥ ꓜꓽ ꓐꓴ ꓥ ꓡꓲ ꓑ ꓐꓴ ꓗꓷ ꓠꓲ ꓮ ꓐ ꓦꓲ ꓟꓶ ꓠꓲ ꓟꓽ ꓔ ꓐꓯ꓿ ꓦꓲ ꓟꓶ ꓐꓯ ꓓꓴ ꓟ ꓠꓴ ꓟ ꓢꓷ ꓔ ꓢꓲ ꓔꓯ ꓖꓳ ꓫꓬ ꓠꓯ꓿ ꓮ ꓢꓳ ꓟ ꓔꓯ ꓕꓲ ꓡꓰ ꓛꓳ ꓠꓬꓹ ꓕꓽ ꓥ ꓟꓶ ꓑ ꓛꓲ ꓡꓰ ꓙ ꓟꓶ꓿ ꓮ ꓗꓪ ꓕꓲ ꓣꓳ ꓣꓳ ꓕꓲ ꓡꓰ ꓚꓳ ꓡꓳ ꓡꓳ ꓠꓬꓹ ꓢꓲ ꓠꓲ ꓮ ꓡꓲ ꓟꓽ ꓬꓰ ꓫꓬ ꓠꓲ ꓪꓴ-ꓢ ꓮ ꓙꓰ ꓧꓶꓽ ꓔ ꓖꓶ ꓠꓲ ꓕꓲ ꓡꓯꓼ ꓙꓳ ꓫꓬ ꓙꓳ ꓓꓴ ꓟ ꓪꓴ-ꓢ ꓠꓴ ꓔꓯ ꓫꓸ ꓟꓳ꓿ ꓙꓳ ꓓꓴ ꓟ ꓠꓬ ꓥꓪ ꓠꓴ ꓗꓳ ꓓꓵ ꓐꓱ ꓶ ꓜꓲ ꓜꓲ ꓓꓴ ꓟ ꓠꓴ ꓠꓲ ꓪꓴꓸ ꓡꓰ ꓛꓱꓼ ꓬꓲ ꓝꓲ ꓮ ꓡꓲ ꓟꓽ ꓬꓰ ꓪ ꓐꓯ ꓢꓴ ꓡꓰ ꓪꓽ ꓘꓴ ꓓꓴ ꓟ ꓟꓶ ꓑ ꓛꓲ ꓙ ꓟꓶ꓿ ꓮ ꓕꓽ ꓥ ꓚꓲ ꓛꓬ ꓟ ꓥ ꓞꓲ ꓛꓳ ꓘꓳ ꓙꓳ ꓥꓳ ꓕꓽ ꓥ ꓚꓲ ꓛꓬ ꓠꓲ ꓮꓸ ꓫꓵ ꓕꓲ ꓟ ꓙ ꓟꓶ ꓐꓯ ꓕꓽ ꓮ ꓞꓳ ꓤ ꓪ ꓕꓶ ꓦꓲ ꓟꓶ ꓢꓲ ꓫꓵꓻ ꓐꓯ ꓓꓴ ꓟ ꓠꓲ ꓥ ꓠꓴ ꓔꓯ ꓖꓶ ꓔꓳꓹ ꓜꓳꓽ ꓡ ꓐꓷ ꓐꓯ ꓠꓲ ꓪꓴꓸ ꓡꓰ ꓙ ꓟꓶ ꓣꓳ ꓫꓬ ꓠꓯ ꓞꓲ ꓛꓳ ꓘꓳ ꓥꓳ ꓫꓬ ꓠꓲ ꓠꓱꓸ ꓐꓯ ꓙ ꓟꓶ ꓓꓴ ꓟꓽ ꓙꓳ꓿ ꓟꓷꓽ ꓠꓷꓹ ꓗꓷ ꓓꓴ ꓟ ꓕꓯ ꓡꓯ ꓡꓰ ꓫꓬꓹ ꓠꓯ ꓐꓱ ꓶ ꓟ ꓮꓸ ꓫꓵ ꓟꓽ ꓙꓳ ꓢꓲ ꓥꓳ ꓡꓳꓸ ꓓꓴ ꓟ ꓡꓰ ꓘꓴ ꓖꓲ ꓪ ꓐꓱ ꓫꓵ꓿ ꓮ ꓕꓽ ꓪ ꓕꓲ ꓟꓶ ꓘꓶ ꓠꓬ ꓡꓰ ꓟꓽ ꓬꓰ ꓢꓲ ꓠꓲ ꓪ ꓡꓰ ꓪꓽ ꓘꓴ ꓢꓲ ꓬꓲ ꓔ ꓥ ꓠꓯ ꓠꓲ ꓠꓱꓸ ꓐꓯ ꓕꓯ ꓠꓯ ꓫꓵ ꓟꓽ ꓘꓴ ꓟ ꓪꓴ-ꓢ ꓜꓽ ꓓꓴ ꓟ ꓟꓽ ꓙꓳ ꓐꓯ ꓟꓽ ꓕꓳ ꓟ ꓢꓲ ꓜꓽ ꓓꓴ ꓟ ꓔꓯ ꓘꓴ ꓙꓰ ꓪ ꓫꓬ ꓠꓯ ꓪ ꓕꓲ ꓠꓬꓲ ꓟ ꓗꓪ ꓚꓳ ꓠꓯ ꓠꓲ ꓮ ꓧꓪ ꓧꓪ ꓓꓴ ꓟ ꓔꓯ ꓮ ꓠꓬ ꓫꓵ ꓜꓲ ꓜꓲ ꓪꓴ ꓛꓰ ꓪꓴ ꓟꓲ ꓔꓶ ꓕꓽ ꓡꓰ ꓔꓶ ꓘꓶ ꓫꓸ ꓮ ꓔꓯ ꓔꓶ ꓠꓴ ꓔ ꓐꓷ ꓮ ꓖ ꓕꓲ ꓟ ꓟ ꓦꓵ ꓠꓴ ꓔ ꓐꓷ ꓐꓯ ꓢꓲ ꓠꓲ ꓥ ꓔꓯ ꓠꓲ ꓠꓲꓹ ꓟ ꓟ ꓪꓴꓸ ꓗꓪ ꓚꓳ ꓡꓰ ꓐꓽ ꓣꓳ ꓫꓬ ꓠꓯ꓿ ꓪꓴꓸ ꓡꓰ ꓖꓶ ꓪꓴꓸ ꓕꓲ ꓟꓶꓼ ꓘꓶꓼ ꓟ ꓗꓪ ꓥ ꓔꓯ ꓪꓴ-ꓢ ꓠꓲ ꓕꓲ ꓫꓵꓽ ꓤ ꓪꓴꓸ ꓡꓰ ꓬꓲꓼ ꓟꓬ ꓘꓳ ꓪ ꓡꓰ ꓕꓲ ꓫꓵꓽ ꓗꓷ ꓓꓴ ꓟ ꓠꓲ ꓠꓴ ꓠꓽ ꓠꓲ ꓦꓲ ꓟ ꓐꓱ ꓶ ꓓꓰꓽ ꓙ ꓟꓶ ꓥ꓿ ꓦꓲ ꓟ ꓟ ꓠꓽ ꓮꓸ ꓫꓵ ꓟꓽ ꓥ ꓢꓲ ꓠꓴ ꓠꓲꓹ ꓟ ꓟ ꓠꓴ ꓮ ꓡꓲ ꓔ ꓠꓲ ꓥ ꓔꓯ ꓦ ꓡꓱ ꓟꓽ ꓐꓳˍ ꓐꓯ ꓓꓴ ꓟ ꓥ ꓔꓯ ꓪꓴꓸ ꓡꓰ ꓕꓱ ꓡ ꓪ ꓡꓰ ꓪꓴꓸ ꓡꓰ ꓕꓲ ꓧꓪꓹ ꓗꓷ ꓣꓳ ꓫꓬ ꓠꓯ꓿ ꓪꓴꓸ ꓔ ꓕꓲ ꓘꓳ ꓪꓴ-ꓢ ꓔꓯ ꓬꓲ ꓡꓯꓽ ꓧꓪ ꓓꓴ ꓟ ꓮ ꓠꓯ ꓪꓴ-ꓢ ꓥ ꓛꓬ ꓣꓳ ꓐꓯ ꓓꓴ ꓟ ꓪꓴꓸ ꓡꓰ ꓖꓶ ꓠꓲꓹ ꓟ ꓟ ꓮꓽ ꓡ ꓪꓴꓸ ꓡꓰ ꓕꓲ ꓕꓳ ꓥꓳ ꓡꓳꓸ ꓓꓴ ꓟꓽ ꓙꓳ ꓐꓯ ꓕꓯ ꓠꓲ ꓮꓽ ꓘꓶꓸ ꓟꓽ ꓗꓹ ꓛꓲ ꓫꓵꓽ ꓕꓲ ꓫꓵꓽ ꓔꓲ ꓗ ꓡ ꓐꓴ꓿ ꓪꓴꓸ ꓔ ꓪꓴ-ꓢ ꓠꓲ ꓐꓯ ꓮ ꓡꓯ ꓥ ꓔꓯ ꓦ ꓡꓱ ꓢꓴ ꓥ ꓔꓯ ꓙꓵꓻ ꓢꓴ ꓐꓴ ꓠꓲ ꓠꓻ ꓑ ꓪꓴ ꓡꓰ ꓕꓲ ꓡꓰ ꓥꓳ ꓠꓴ ꓑ ꓪꓴ ꓕꓲ ꓜꓲ ꓡꓰ ꓥꓳ ꓮ ꓟꓶ ꓠꓴ ꓕꓲ ꓜꓲ ꓡꓰ ꓥꓳ ꓥ ꓔꓯ ꓦ ꓡꓱ ꓐꓳˍ ꓐꓯ ꓓꓴ ꓟ ꓮ ꓡꓲ ꓘꓴꓻ ꓖꓰ ꓪ꓿ ꓙꓵꓻ ꓠꓲꓹ ꓐꓯ ꓓꓴ ꓟ ꓮ ꓡꓲ ꓘꓴꓻ ꓥ ꓐꓯ ꓫꓵ ꓠꓴ ꓞꓲ ꓛꓳ ꓗꓳ ꓙꓳ ꓡꓳ ꓡꓯ ꓖꓯ ꓠꓴ ꓕꓲ ꓠꓬ ꓧꓪ ꓵ ꓓꓴ ꓟ ꓬꓲ ꓖꓳ ꓥ ꓛꓲ ꓫꓬ ꓥ ꓐꓯ ꓪ ꓡꓰ ꓥ ꓔꓯ ꓪꓴꓸ ꓡꓰ ꓙꓽ ꓟꓶ ꓛꓲ ꓡ ꓠꓯ ꓥ ꓬꓲ ꓢꓯꓼ ꓕꓲ ꓟ ꓑ ꓙꓽ ꓟ ꓐꓯ ꓥ꓿ ꓪꓴꓸ ꓡꓰ ꓖꓶ ꓠꓲꓹ ꓟ ꓘꓴꓻ ꓪꓴꓸ ꓡꓰ ꓙꓽ ꓟꓶ ꓪꓴꓸ ꓫꓬ ꓠꓯ ꓪꓴꓸ ꓗꓪ ꓚ ꓒꓳꓽ ꓟ ꓕꓱ ꓡꓱ ꓔꓶ ꓦ ꓢꓲ ꓠꓲ ꓬꓲ ꓚꓵ ꓠꓽ ꓜꓲ ꓜꓲ ꓖꓰ ꓚꓪ ꓟ ꓬꓳ ꓕꓱ ꓡꓱ ꓕꓲ ꓛꓶꓹ ꓤ ꓗꓪ ꓪꓴꓸ ꓡꓰ ꓟ ꓘꓪ ꓦꓲ ꓟ ꓗꓪ ꓪꓴꓸ ꓡꓰ ꓔ ꓠꓬꓲ ꓪꓴꓸ ꓫꓬ ꓠꓯ ꓪꓴꓸ ꓕꓽ ꓪꓴꓸ ꓡꓰ ꓙꓽ ꓟꓶ ꓪꓴꓸ ꓫꓬ ꓠꓯ ꓚꓳ ꓒꓯꓹ ꓐꓴ ꓙꓵꓻ ꓠꓲꓹ ꓕꓲ ꓘꓶꓽ ꓥꓳ꓾ ꓥꓳ ꓡꓳꓸ ꓓꓴ ꓕꓲ ꓘꓶꓽ ꓥꓳ꓿ ꓮ ꓕꓽ ꓣꓳ ꓢꓷꓸ ꓠꓽ ꓢꓷꓸ ꓦ ꓢꓲ ꓠꓲ ꓜꓱꓽ ꓓꓴ ꓟ ꓗꓪ ꓜꓱꓽ ꓟꓽ ꓗꓴꓸ ꓕꓽ ꓡꓰ ꓔ꓿ ꓒꓴ ꓟ ꓕꓲ ꓔꓴ ꓑ ꓙꓳ ꓢꓲ ꓥ ꓦꓲ ꓟꓶ ꓫꓵꓻ ꓡꓳ ꓐꓯ ꓕꓯ ꓠꓴ ꓞꓳ ꓟꓶ ꓟꓽ ꓐꓯ ꓐꓱ ꓫꓵ꓿ ꓥ ꓟꓳꓻ ꓓꓴ ꓟ ꓡꓲ ꓡꓲ ꓟꓽ ꓖꓰ ꓡꓳ ꓐꓳ ꓐꓯ ꓗꓸ ꓠꓯꓸ ꓢꓲ ꓛꓳꓽ ꓠꓬ ꓐꓯ ꓔ ꓞꓰꓽ ꓕꓲ ꓐꓳ ꓗꓷ ꓦ ꓐꓴ ꓫꓵ꓿ ꓗꓷ ꓟꓽ ꓗꓴꓸ꓿ ꓮ ꓬꓲ ꓦꓲ ꓟꓶ ꓠꓲꓹ ꓟꓽ ꓟꓽ ꓓꓻ ꓟꓽ ꓫꓵꓻ ꓡ ꓓꓴ ꓣꓳ ꓐꓯ ꓜꓽ ꓟꓽ ꓔꓲ ꓚ ꓠꓯ ꓚ ꓟꓽ ꓗꓴꓸ ꓖꓶ ꓐꓯ ꓡꓰ ꓢꓪꓽ ꓠꓯ ꓥꓳ ꓡꓰ ꓪꓴ-ꓢ ꓠꓲ ꓖꓶ ꓣꓳ ꓔꓯ ꓮ ꓡꓲ ꓛꓳꓽ ꓠꓬꓹ ꓥ ꓢꓲ꓿ ꓮ ꓕꓯ ꓟ ꓠꓲꓹ ꓟꓲ ꓣꓳ ꓔꓯ ꓥꓳ ꓢꓲ ꓫꓬ ꓕꓳ ꓗꓪ ꓙꓳ ꓫꓵꓽ ꓟꓸ ꓟꓲ ꓕꓲ ꓟ ꓔꓯ ꓥꓳ ꓣꓳ ꓢꓶꓽ ꓟꓸ ꓟꓲ ꓬꓲ ꓚꓰ ꓪꓴꓸ ꓕꓳ ꓶ 37 ꓕꓱ 37, 39, 40, 41 ꓪ ꓕꓱ ꓡꓰ ꓬꓲ ꓝꓲ ꓝꓲ ꓠꓬ ꓟꓽ ꓐꓯ ꓗꓹ ꓥ꓿ ꓪꓴꓸ ꓡꓰ ꓗꓷ ꓬꓲ ꓟꓸ ꓟꓲ ꓠꓬꓲ ꓪꓴꓸ ꓗꓪ ꓙꓳ ꓥꓳ꓿ ꓠꓴ ꓪꓽ ꓢꓲ ꓫꓬ ꓕꓳ ꓶ ꓙꓳ ꓠꓬꓲ ꓪꓴꓸ ꓡꓰ ꓒꓴ ꓢꓲ ꓠꓲ ꓡꓯꓼ ꓫꓵ ꓖꓼ ꓗꓹ ꓓꓴ ꓬꓰ ꓡꓯ꓿ ꓣꓳ ꓢꓶꓽ ꓥ ꓟꓽ ꓑ ꓙꓽ ꓠꓬꓲ ꓐꓱ ꓫꓵꓽ ꓠꓬ ꓥ ꓢꓲ ꓕꓱ ꓗꓪ ꓦ ꓡꓱ ꓢꓴ ꓬꓲ ꓫꓵꓽ ꓥꓳ ꓐꓯ ꓠꓲ ꓮꓽ ꓡ ꓟꓽ ꓑ ꓙꓽ ꓠꓬꓲ ꓡꓰ ꓟꓽ ꓢꓷ ꓥ꓿ ꓮ ꓠꓱ ꓕꓯ ꓬꓲ-ꓢꓷ-ꓡꓰ ꓞꓳ ꓤ ꓬꓲ ꓘꓴꓽ ꓗꓪ ꓟ ꓕꓲ ꓣꓳ ꓥꓳ ꓟ ꓥ꓿ ꓐꓯ ꓠꓲꓹ ꓫꓵˍ ꓓꓴ ꓟ ꓕꓱ ꓡꓱ ꓥꓳ꓿ ꓓꓴ ꓓꓴ ꓤ ꓣꓳ ꓡꓲ ꓢꓴ ꓠꓯꓼ ꓕꓲ ꓟꓽ ꓐꓯ ꓐꓯ ꓠꓴ ꓮ ꓡꓲ ꓟ ꓥ ꓡꓯ꓿ ꓠ ꓑ ꓟ ꓪꓴꓸ ꓟ ꓥꓳ ꓫꓬꓼ ꓠꓲ ꓥ ꓠꓴ ꓮ ꓑ ꓔ ꓕꓲ ꓕꓲ ꓡꓰ ꓙꓳ ꓐꓯ ꓠꓴ ꓥ ꓠꓬꓲ ꓤ ꓐꓷˍ ꓐꓯ ꓢꓴ ꓡꓰ ꓚ ꓫꓱꓹ ꓚ ꓡꓰ ꓟ ꓥ꓿ ꓞꓳ ꓤ ꓠꓬ ꓪꓴꓸ ꓡꓰ ꓔꓳ ꓫꓵꓽ ꓟ ꓕꓲ ꓕꓳ ꓶ ꓗꓪ ꓖꓶ ꓞꓳ ꓫꓵꓽ ꓟ ꓪꓴꓸ ꓡꓰ ꓚ ꓕꓱ ꓡꓱ ꓕꓱ ꓡꓱ ꓥ ꓪ ꓕꓱ ꓟ ꓬꓲ ꓤ ꓠꓬ ꓕꓱ ꓡꓱ ꓥ ꓪ ꓐꓯ ꓢꓲ ꓚ ꓥ꓿ ꓬꓲ ꓟꓸ ꓟꓲ ꓟ ꓡꓰ ꓙꓳˍ ꓐꓯ ꓕꓽ ꓞꓳ ꓤ ꓟ ꓬꓲ ꓫꓵꓽ ꓔꓲ ꓚ ꓢꓲ ꓕꓱ ꓡꓱ ꓐꓯ ꓡ ꓥꓳ꓿ ꓟꓸ ꓟꓲ ꓮ ꓔꓳ ꓔꓳ ꓫꓵꓽ ꓟ ꓥ꓿ ꓬꓲ ꓚ ꓟ ꓐꓷ ꓚꓵ ꓚꓵ ꓟ ꓐꓷ ꓮ ꓡꓲ ꓟ ꓡꓰ ꓮ ꓫꓵꓽ ꓟꓵꓽ ꓗꓪ ꓡꓰ ꓫꓵꓽ ꓚ ꓕꓳ ꓶ ꓠꓬ ꓗꓶꓸ ꓢꓲ ꓠꓲꓹ ꓫꓵˍ ꓟ ꓚꓰ ꓬꓲ ꓚ ꓟ ꓡꓰ ꓕꓲ ꓚ ꓚꓰ ꓐꓷ ꓐꓯ ꓓꓴ ꓟ ꓢꓲ ꓫꓬ ꓕꓳ ꓗꓪ ꓬꓲ ꓟꓲ ꓞꓶ ꓞꓶ ꓕꓱ ꓡꓱ ꓐꓳ ꓦ ꓥꓳ꓿ ꓬꓲ ꓪꓴꓸ ꓕꓯ ꓠꓬ ꓬꓲ-ꓢ ꓗꓪ ꓚꓳ ꓪꓴꓸ ꓔꓴ ꓡꓯ ꓟꓽ ꓥ꓿ ꓬꓲ-ꓢ ꓐꓯ ꓫꓴ ꓕꓲ ꓣꓳ ꓠꓬ ꓬꓲ-ꓢ ꓕꓯ ꓘꓳ ꓬꓲ ꓤ ꓠꓬꓲ ꓣꓳ ꓠꓬ ꓬ-ꓗꓴ ꓐꓰ ꓬꓲ-ꓢꓳ꓿ ꓬꓲ-ꓢ ꓬꓲ ꓑ ꓟ ꓬ-ꓗꓴ ꓬꓲ-ꓢꓳ ꓬꓲ ꓪꓽ ꓕꓲ ꓙꓱ ꓢꓴ꓿ ꓖꓳ ꓕꓯ ꓬ-ꓗꓴ ꓕꓲ ꓟ ꓟ ꓖꓶ ꓠꓲ ꓮ ꓘꓶ ꓜꓳꓽ ꓓꓰꓳ ꓫꓵꓽ ꓕꓲ ꓣꓳ ꓖꓶ ꓟꓽ ꓥ꓿ ꓢꓲꓽ ꓫꓬ ꓕꓳ ꓶ ꓙꓳ ꓢꓴ ꓟ ꓦ ꓚꓳ ꓠꓬ ꓪꓴ-ꓢ ꓠꓲꓹ ꓒꓴ ꓢꓲ ꓠꓲ ꓝꓴꓲ ꓟꓽ ꓙꓳ ꓠꓬꓲ ꓢꓴ ꓥ ꓐꓯ ꓢꓴ ꓟ ꓙꓽ ꓟꓶ ꓢꓴ ꓠꓬ ꓕꓲ ꓗꓪ ꓟꓽ ꓛꓳ ꓚꓬ ꓟ ꓮ ꓡꓲ ꓟ ꓖꓶ ꓪꓴ-ꓢ ꓠꓯ ꓠꓲꓹ ꓟ ꓟ ꓔꓯ ꓛꓳ ꓢꓲ ꓥ ꓠꓲꓹ ꓟꓲ ꓛꓲ ꓕꓲ ꓣꓳ ꓟ ꓪꓴ-ꓢ ꓪꓴꓸ ꓡꓰ ꓖꓶ ꓥ ꓛꓲ ꓕꓲ ꓟꓵ ꓢꓲ ꓢꓲ ꓛꓲ ꓕꓲ ꓣꓳ ꓫꓵꓽ ꓟ ꓥ ꓥ ꓢꓯꓼ ꓐ ꓢꓲ ꓕꓲ ꓡꓰ ꓥꓳ꓿ ꓢꓯꓼ ꓐ ꓟ ꓔꓯ ꓠꓴ ꓬꓲ ꓙ ꓡꓯ ꓥꓳ ꓓꓴ ꓟ ꓠꓴ ꓖꓽ ꓖꓶ ꓡꓯ ꓫꓬꓹ ꓠꓯ ꓠꓬ ꓬꓲ ꓫꓵꓽ ꓕꓲ ꓠꓬꓲ ꓔꓲ ꓢꓪꓽ ꓖꓴ ꓡꓯ ꓪꓴ-ꓢ ꓪꓽ ꓘꓶ ꓫꓸ ꓟꓳ ꓠꓲ ꓐꓯ ꓢꓲ ꓪꓴ-ꓢ ꓔꓯ ꓣꓱꓽ ꓛꓰ ꓐꓯ ꓟ ꓕꓱ ꓟ ꓔꓯ ꓠꓴ ꓟꓽ ꓜꓳꓽˍ ꓖꓶ ꓠꓴ ꓟꓶ ꓟꓽ ꓒꓵꓽˍ ꓖꓶ ꓠꓴ ꓠꓽ ꓪꓴ-ꓢ ꓠꓲ ꓖꓶ ꓡ ꓓꓴ ꓥꓳ ꓐꓯ ꓕꓯ ꓠꓲ ꓪꓴꓸ ꓟ ꓣꓱꓽ ꓛꓰ ꓐꓯ ꓓꓴ ꓟ ꓪꓴꓸ ꓟ ꓔꓯ ꓐꓯ ꓫꓵ꓿ ꓠꓴ ꓟꓶ ꓒꓵꓽ ꓠꓴ ꓓꓻ ꓠꓲ ꓠꓴ ꓢꓷꓸ ꓠꓲ ꓠꓴ ꓟꓶˍ ꓥꓳ ꓐꓯ ꓠꓲ ꓪꓴꓸ ꓟ ꓠꓯ ꓣꓱꓽ ꓛꓰ ꓐꓯ ꓟꓽ ꓓ ꓣꓳ꓿ ꓠꓴ ꓪꓴꓸ ꓟ ꓡꓰ ꓳ ꓣꓳ ꓐꓱ ꓫꓵ ꓪꓴꓸ ꓟ ꓟ ꓥꓳ ꓡꓰ ꓕꓳ ꓶ ꓘꓳꓽˍ ꓖꓶ ꓠꓲ ꓥ ꓕꓲ ꓦ ꓧꓶ ꓧꓪ ꓣꓳ ꓐꓯ ꓕꓯ ꓠꓴ ꓮꓽ ꓘꓶꓸ ꓢꓯꓼ ꓕꓵꓼ ꓦ ꓠꓲ ꓧꓪ ꓣꓳ ꓪꓴꓸ ꓟ ꓣꓱꓽ ꓛꓰ ꓐꓯ ꓟꓽ ꓓ ꓥꓳ ꓡꓰ ꓟꓽ ꓢꓯꓼ ꓕꓵꓼ ꓖꓶ ꓟꓽ ꓪ ꓬꓰ꓿ ꓪꓴ-ꓢ ꓕꓲ ꓒꓳꓹ ꓗꓪ ꓠꓽ ꓠꓴ ꓮ ꓠꓬ ꓢꓯꓼ ꓕꓵꓼ ꓖꓶ ꓠꓲ ꓠꓬ ꓪꓴ-ꓢ ꓟꓶ ꓕꓯ ꓗꓪ ꓠꓴ ꓛꓱꓽ ꓟ ꓔ ꓛꓲ ꓪꓴ-ꓢ ꓕꓯ ꓕꓯ ꓟꓳꓸ ꓖꓰ ꓕꓲ ꓖꓼ ꓠꓽ ꓠꓲ ꓟꓲ ꓠꓯ ꓞꓳ ꓤ ꓬꓰ ꓟꓽ ꓠ ꓐꓱ ꓫꓵꓽ ꓝꓴꓲ ꓙꓳˍ ꓟ ꓑꓶꓸ ꓓꓴ ꓥ꓿ ꓪꓴꓸ ꓡꓰ ꓠꓬꓲ ꓔꓴ ꓗꓪ ꓬꓲ ꓟꓲ ꓞꓶꓻ ꓢꓴ ꓕꓯ ꓖꓼ ꓙꓰ ꓪꓴ-ꓢ ꓟꓶ ꓕꓯ ꓗꓪ ꓜꓳꓽ ꓓꓰ ꓣꓳ ꓐꓱ ꓫꓵꓽ ꓠꓬ ꓟꓽ ꓥ꓿ ꓖꓳ ꓡꓱ ꓟꓲ ꓬꓲ ꓪꓽ ꓥ ꓟꓲ ꓕꓲ ꓜꓶꓻ ꓗꓸ ꓠꓯꓸ ꓕꓲ ꓜꓶꓻ ꓠꓬꓲ ꓫꓵꓻ ꓕꓲ ꓫꓵꓻ ꓠꓽ ꓠꓲ ꓪꓴ-ꓢ ꓬꓲ ꓞꓳ ꓤ ꓬꓲ ꓑ ꓫꓵꓽ ꓠꓬ ꓬꓲ-ꓢꓷ-ꓡꓰ ꓡ ꓞꓳ ꓔꓯ ꓢꓲ ꓔ ꓥ ꓙꓳ꓿ ꓗꓴꓷꓼ ꓮꓽ ꓙꓵ ꓟ ꓟꓲ ꓠꓯ ꓕꓲ ꓟꓲ ꓠꓯ ꓮꓽ ꓙꓵ ꓗꓪ ꓟ ꓞꓳ ꓫꓵꓽ ꓥ ꓕ ꓑꓳꓸ ꓟ ꓔꓯ ꓠꓬꓲ ꓠꓹ ꓕꓯ ꓬꓲ-ꓢꓷ-ꓡꓰ ꓕꓲ ꓫꓵꓽ ꓟ ꓠꓬ ꓥ ꓑ ꓫꓬꓼ ꓬꓰ ꓓꓴ ꓥ ꓐꓯ ꓢꓲ ꓠꓬꓲ ꓪꓴ-ꓢ ꓠꓲ ꓢꓲꓼ ꓦꓳ ꓫꓵꓽ ꓥ ꓐꓯ ꓢꓲ ꓪꓴ-ꓢ ꓕꓳ ꓶ ꓗꓪ ꓕꓱ ꓡꓱ ꓙꓳ꓿ ꓪꓴꓸ ꓡꓰ ꓠꓲ ꓢꓲꓽ ꓫꓬ ꓕꓳ ꓶ ꓗꓪ ꓟꓸ ꓟꓲ ꓠꓬꓽ ꓠꓲꓹ ꓕꓲ ꓐꓱ ꓟ ꓠꓽ ꓠꓲ ꓬꓲ-ꓢꓷ-ꓡꓰ ꓞꓳ ꓤ ꓟꓸ ꓟꓲ ꓗꓪ ꓚꓳ ꓡ꓿ ꓪꓴꓸ ꓡꓰ ꓠꓲ ꓘꓶꓽ ꓫꓵꓽ ꓫꓵꓽ ꓗꓪ ꓐꓯ ꓔ ꓟ ꓠꓽ ꓠꓲ ꓟꓸ ꓟꓲ ꓟꓸ ꓫꓵꓽ ꓓꓴ ꓐꓳ ꓦ ꓐꓯ ꓔ꓿ ꓬꓲ ꓪꓽ ꓛꓲ ꓕꓲ ꓬꓰ ꓔ ꓣꓳ ꓖꓶ ꓟꓽ ꓛꓲ ꓕꓲ ꓠ ꓧꓪꓸ ꓛꓲ ꓓꓴ ꓢꓳ ꓟꓶ ꓓꓴ ꓐꓳ ꓔꓳ ꓫꓵꓽ ꓥ ꓙꓳ꓿ ꓬ-ꓗꓴ ꓟꓸ ꓟꓲ ꓟ ꓕꓲ ꓑꓹ ꓛꓳꓽ ꓠꓬꓲ ꓡꓯ꓿ ꓬ-ꓗꓴ ꓠꓽ ꓠꓲ ꓮ ꓡꓲ ꓫꓵꓽ ꓕꓲ ꓣꓳ ꓥ ꓐꓯ ꓕꓽ ꓬꓲ-ꓢꓳ ꓬꓲ ꓬꓲꓼ ꓟ ꓔ ꓕꓲ ꓮꓽ ꓘꓶꓸ ꓔꓳꓹ ꓡꓯꓽ ꓥꓳ ꓫꓵꓽ꓿ ꓬ-ꓗꓴ ꓠꓽ ꓗꓶꓸ ꓒ ꓓꓽ ꓟ ꓬꓲ ꓐꓹ ꓐ ꓬꓲ-ꓢ ꓟ ꓚ ꓖꓰ ꓢꓲ ꓥ ꓠꓽ ꓠꓲ ꓜꓽ ꓪꓴꓽ ꓟ ꓥꓳ ꓟ ꓐꓯ ꓠꓲ ꓓꓰꓽ ꓒꓲꓸ ꓫꓵꓽ ꓢꓲ ꓠꓲ ꓕꓲ ꓗꓪ ꓣꓳ ꓟꓬꓱ ꓟ ꓕꓱ ꓡꓰ ꓗꓷ ꓦ ꓢꓲ ꓕꓲ ꓮ ꓐꓳ ꓥ ꓠꓽ ꓜꓽ ꓪꓴꓽ ꓟ ꓥꓳ ꓐꓯ ꓫꓱꓹ ꓠꓬꓲ ꓫꓱꓹ ꓠꓬꓲ ꓠꓬ ꓬꓲ-ꓢꓴ ꓠꓽ ꓠꓲ ꓬꓲ ꓟꓬꓱ ꓐꓲ ꓡꓰ ꓔꓳ ꓫꓵꓽ ꓕꓲ ꓣꓳ ꓙꓳ꓿ ꓬ-ꓗꓴ ꓠꓽ ꓠꓲ ꓣꓳ ꓡꓰ ꓢꓴ ꓡꓰ ꓬꓲ ꓟꓬꓱ ꓘꓶꓸ ꓟ ꓙꓳ ꓫꓬꓼ ꓐꓷ ꓥ꓿ ꓪꓴꓸ ꓡꓰ ꓗꓷ ꓢꓲ ꓠꓲ ꓜꓽ ꓪꓴꓽ ꓙꓵꓽ ꓪ ꓟ ꓬꓲ ꓠꓲ ꓪꓴꓸ ꓡꓰ ꓔꓯꓹ ꓙꓰ ꓫꓬꓼ ꓠꓯ ꓪꓴꓸ ꓡꓰ ꓠꓲ ꓗꓶꓸ ꓦꓴ ꓒꓯꓹ ꓐꓱ ꓫꓵꓽ ꓠꓽ ꓠꓲ ꓟꓽ ꓥ ꓟꓽ ꓥ꓿ ꓪꓴꓸ ꓡꓰ ꓗꓷ ꓪꓴꓸ ꓡꓰ ꓬꓰ ꓕꓽ ꓡꓰ ꓗ ꓡ ꓜꓳꓽ ꓓꓴ ꓟ ꓡꓰ ꓘꓴ ꓥ꓿ ꓪꓴꓸ ꓔ ꓮꓽ ꓘꓶꓸ ꓥꓳꓽ ꓬꓰ ꓗꓷ ꓪꓴ-ꓢ ꓠꓲ ꓠꓽ ꓖꓽ ꓖꓶ ꓐ ꓡ ꓬꓰ ꓟꓽ ꓐ ꓡ ꓬꓰ ꓪꓴ-ꓢ ꓖꓽ ꓖꓶ ꓪꓽ ꓠꓬꓲ ꓓꓴ ꓟ ꓖꓶ ꓕꓲ ꓗꓪ ꓟꓳꓽ ꓡ ꓥ꓿ ꓬ-ꓗꓴ ꓬꓲ ꓜꓽ ꓞꓲ ꓠꓬꓲꓽ ꓣꓳ ꓬꓲ ꓪꓴꓸ ꓠꓽ ꓠꓲ ꓬꓲ ꓡ ꓚꓰꓼ ꓐꓯ ꓣꓱ-ꓛꓳ ꓪꓴꓸ ꓟ ꓔꓯ ꓒ ꓛꓳꓽ ꓕꓽ ꓠꓽ ꓮꓽ ꓠꓯ ꓠꓲꓹ ꓟ ꓟ ꓕꓲ ꓕꓪ ꓟꓬ ꓣꓳ ꓙꓳ ꓕꓳ ꓟ ꓐꓯ ꓢꓲ ꓬꓲ ꓒ ꓟ ꓔꓯ ꓓꓰꓽ ꓢꓲ ꓬꓲ ꓒ ꓟ ꓠꓲ ꓥꓳ ꓐꓯ꓿ ꓪꓴꓸ ꓡꓰ ꓗꓷ ꓬꓲ ꓒ ꓠꓲ ꓟꓽ ꓟ ꓓꓴ ꓟ ꓬꓲ ꓒ ꓟ ꓤ ꓟꓶ ꓬꓲ ꓒ ꓟ ꓮꓽ ꓘꓶꓸ ꓖꓳ ꓪꓴꓸ ꓫꓵꓽ ꓕꓲ ꓟ ꓐꓷ꓿ ꓗꓸ ꓠꓯꓸ ꓠꓬ ꓮ ꓟꓶ ꓡꓯꓼ ꓒꓯꓹ ꓝꓸ ꓝꓲꓸ ꓛꓲ ꓡꓳ ꓐꓯ ꓕꓽ ꓬꓲ ꓪꓽ ꓡꓲꓽ ꓗꓪ ꓠꓲ ꓤ ꓟꓶ ꓟ ꓖꓳ ꓡꓱ ꓗꓪ ꓧꓳꓽ ꓦ ꓬꓲ ꓞꓳ ꓑ ꓤ ꓟ ꓖꓳ ꓡꓱ ꓧꓳꓽ ꓦ ꓣꓳ ꓫꓬꓼ ꓠꓯ ꓗꓸ ꓠꓯꓸ ꓠꓯꓼ ꓠꓯꓼ ꓢꓲ ꓚꓬꓹ ꓪ ꓬꓲ ꓕꓽ ꓤ ꓟꓶ ꓪꓴꓽ ꓢꓴ ꓕꓲ ꓟꓽ ꓟ ꓮꓸ ꓠꓹ ꓟ ꓢꓲ ꓬꓲ ꓔꓯ ꓪꓴꓸ ꓡꓰ ꓖꓴꓽ ꓦ ꓐꓴ ꓣꓳ꓿ ꓪꓴꓸ ꓕꓽ ꓬ-ꓗꓴ ꓠꓲꓹ ꓢꓲꓽ ꓫꓴ ꓠꓲ ꓠꓴ ꓥ ꓔꓯ ꓒꓯꓼ ꓡ ꓢꓴ ꓗꓷ ꓡ ꓢꓴ ꓪꓴꓸ ꓕꓽ ꓢꓲ ꓐꓯ ꓡꓳ ꓕꓱ ꓥ ꓠꓴꓽ ꓡꓲꓽ ꓗꓪ ꓠꓽ ꓠꓲ ꓞꓲꓼ ꓣꓳ ꓢꓴ ꓟ ꓧꓶꓸ ꓕꓯ ꓠꓬ ꓖꓶ ꓟꓽ ꓚꓰ꓿ ꓪꓴꓸ ꓡꓰ ꓠꓴ ꓞꓲꓼ ꓣꓳ ꓢꓴ ꓟ ꓠꓵˍ ꓐꓯ ꓞꓲꓼ ꓪꓴꓽ ꓢꓴ ꓟ ꓖꓶ ꓠꓴ ꓣꓳ ꓠ ꓔ ꓥ ꓐꓯ ꓢꓲ ꓠꓲ ꓪꓴꓸ ꓡꓰ ꓡꓺ ꓫꓵ꓿ ꓮꓽ ꓚꓲ ꓐꓲ ꓢꓳꓽ ꓠꓬ ꓐꓯ ꓬ-ꓗꓴ ꓕꓲ ꓟ ꓟ ꓖꓶ ꓠꓲ ꓬꓲ ꓒꓽ ꓟ ꓔꓯ ꓖꓶ ꓒꓯꓹ ꓝꓳ ꓫꓬꓼ ꓠꓲ ꓬꓲ ꓐꓲ ꓟ ꓠꓲ ꓖꓶ ꓬꓲ ꓔꓯ ꓒꓯꓹ ꓮ ꓡ ꓐꓴ ꓡꓯ ꓥ ꓪꓽ꓿ ꓠꓴ ꓒꓯꓹ ꓔ ꓓꓴ ꓟ ꓜꓻ ꓫꓵ ꓫꓵ ꓦ ꓥꓳ ꓐꓯ ꓦ ꓪꓴꓸ ꓟ ꓟ ꓡ ꓕꓽ ꓠꓴ ꓖꓶ ꓒꓯꓹ ꓔ ꓓꓴ ꓟ ꓶꓼ ꓟꓶ ꓥ ꓫꓸ ꓟꓶ ꓥ ꓐꓱ ꓫꓵ ꓬꓲ ꓟꓸ ꓟꓲ ꓕꓲ ꓡꓰ ꓙꓳ꓿ ꓪꓴꓸ ꓡꓰ ꓖꓶ ꓪꓴꓸ ꓕꓯ ꓕꓯ ꓮꓽ ꓘꓶꓸ ꓟꓽ ꓐꓯ ꓥ ꓟꓸ ꓟꓲ ꓟ ꓠꓲ ꓟꓲ ꓙꓲ ꓟ ꓮꓽ ꓘꓶꓸ ꓖꓴ ꓝꓲ ꓠꓲꓹ ꓟꓽ ꓫꓸ ꓟꓳ꓿ ꓗꓳ ꓐꓳ ꓖꓰ ꓗꓳ ꓐꓳ ꓖꓰ ꓕꓽ ꓠꓽ ꓠꓲ ꓬꓲ ꓖꓶ ꓬꓲ ꓤ ꓗꓸ ꓠꓯ ꓡ ꓚꓰ ꓔꓯ ꓣꓳ ꓪ ꓕꓯ ꓡ ꓚꓰ ꓗꓪ ꓚꓳ ꓠꓲ ꓤ ꓕꓲ ꓣꓳ ꓬꓳ-ꓢꓷ ꓦꓲ ꓟꓶ ꓪ꓿ ꓬꓳ-ꓢꓷ ꓟꓲ ꓔ ꓟ ꓔꓯ ꓠꓯ ꓠꓲ ꓮꓽ ꓘꓶꓸ ꓠꓲꓹ ꓠꓵ ꓙꓳ꓿ ꓬꓲ ꓪꓴꓸ ꓕꓲ ꓣꓳ ꓡꓲ-ꓬ ꓗꓪ ꓚꓳ ꓦꓲ ꓟꓶ ꓟ ꓠꓯ ꓠꓲ ꓛꓳ ꓣꓳ꓿ ꓮ ꓕꓯ ꓠꓯ ꓠꓲ ꓡ ꓚꓰ ꓗꓪ ꓚꓳ ꓬꓲ ꓪꓴꓸ ꓕꓲ ꓣꓳ ꓟ ꓬꓲ ꓪꓴꓸ ꓛꓳ ꓣꓳ ꓦꓲ ꓗꓪ ꓛꓲ ꓠꓽ ꓤ ꓠꓱ ꓟꓽ ꓙꓳ ꓙꓳ꓿ ꓟꓶ ꓣꓳ ꓮ ꓡꓲ ꓠꓬꓲ ꓣꓳ ꓕꓲ ꓣꓳ ꓟ ꓮ ꓕꓯ ꓣꓳ ꓡꓲ ꓢꓴ ꓥꓳ ꓗꓪ ꓐꓯ ꓐꓯ ꓠꓲ ꓡꓲ-ꓬ ꓗꓪ ꓚꓳ ꓦꓲ ꓟꓶ ꓓꓳ ꓟ ꓬꓲ ꓪꓴꓸ ꓕꓲ ꓣꓳ ꓟ ꓬ-ꓗꓴ ꓬꓲ ꓤ ꓬꓲ ꓪꓴꓸ ꓕꓲ ꓣꓳ ꓟ ꓠꓯ ꓬꓳ-ꓐꓲ-ꓠ ꓟꓬ ꓬꓳ-ꓐꓲ-ꓠ ꓟ ꓬꓳ-ꓐꓲ-ꓠ ꓔꓯ ꓠꓲ ꓣꓳ ꓮ ꓒꓴ ꓐꓯ ꓠꓽ ꓔ ꓥꓳ ꓡꓰ꓿ ꓮ ꓒꓴ ꓮ ꓓꓶꓸ ꓠꓽ ꓠꓲ ꓢꓲ-ꓟꓲ꓾ ꓮ ꓘꓰ ꓠꓽ ꓠꓲ ꓡꓱ-ꓬꓲ꓾ ꓮ ꓞꓲ ꓠꓽ ꓠꓲ ꓬꓴ-ꓔ꓾ ꓮ ꓔꓲ ꓠꓽ ꓠꓲ ꓬꓲ-ꓢ-ꓘꓷ꓾ ꓮ ꓣꓳ ꓠꓽ ꓠꓲ ꓢ-ꓑꓴ-ꓡꓷ꓿ ꓪꓴꓸ ꓕꓽ ꓢꓲ ꓬꓳ-ꓢꓷ ꓦꓵ ꓡꓳ꓿ ꓬꓳ-ꓢꓷ ꓔꓯ ꓠꓲ ꓮ ꓖꓬ ꓐꓯ ꓪ꓿ ꓮ ꓖꓬ ꓬꓳ-ꓢꓷ ꓥꓳ ꓡꓰ ꓬꓲ ꓒ ꓕꓲ ꓟ ꓗꓪ ꓚꓳ ꓕꓲ ꓡꓰ ꓝꓸ ꓩꓴ ꓡ ꓕꓲ ꓟ ꓡꓰ ꓪꓴꓸ ꓟ ꓗꓸ ꓠꓯꓸ ꓢꓲ ꓗꓪ ꓖꓶ ꓠꓲ ꓡꓲ ꓣꓳ ꓔꓲ ꓦꓵꓻ ꓡ ꓢꓲ ꓥꓪ ꓣꓳ ꓔꓲ ꓦꓵꓻ ꓡ ꓢꓲ ꓬꓳ-ꓢꓷ ꓮ ꓔꓯ ꓟꓽ ꓜꓳꓽ ꓓꓴ ꓟ ꓠꓽ ꓠꓲ ꓕꓲ ꓣꓳ ꓟ ꓔꓯ ꓬꓲ ꓛꓱꓽ ꓟ ꓠꓬꓽ ꓠꓬꓲ ꓣꓳ ꓟꓳꓸ ꓖꓶ ꓢꓲ ꓖꓳ ꓢꓴ ꓔꓯ ꓔꓯ ꓠꓲ ꓟꓽ ꓚ ꓪ ꓡꓰ ꓗꓹ ꓬꓰ ꓐꓷ꓿ ꓤ ꓓꓰ ꓤ ꓟ ꓣꓳ ꓡꓰ ꓢꓴ ꓖꓳ ꓡꓰ ꓟꓽ ꓔꓯ ꓬꓲ ꓓꓰ ꓤ ꓟ ꓐꓯ ꓢꓲ ꓠꓲ ꓬꓲ ꓟ ꓟ ꓪꓴꓸ ꓟ ꓔꓯ ꓪꓴꓸ ꓡꓰ ꓔ ꓥꓳ ꓢꓯ꓾ ꓬꓲ ꓒ ꓟ ꓪꓴꓸ ꓡꓰ ꓔ ꓥꓳ ꓢꓯ꓿ ꓥꓳ ꓡꓰ ꓟꓽ ꓥ ꓐꓯ ꓬꓲ ꓬꓯꓼ ꓟ ꓬꓲ ꓬꓯꓼ ꓟ ꓪꓴꓸ ꓔ ꓥꓪ ꓮ ꓕꓯ ꓠꓱꓸ ꓐꓯ ꓕꓯ ꓡꓰ ꓔ ꓥ ꓠꓴ ꓗꓷ ꓬꓲ ꓪꓽ ꓦꓬꓼ ꓗꓹ ꓕꓽ ꓛꓱꓽ ꓡꓰ ꓟꓽ ꓛꓳ ꓡ꓿ ꓤ ꓓꓰ ꓟ ꓖꓬ ꓐꓯ ꓠꓲ ꓪꓴꓸ ꓟ ꓔꓯ ꓡꓰ ꓕꓲ ꓡꓰ ꓫꓱꓸ ꓮꓽ ꓫꓵ ꓥ ꓪꓯ ꓔ ꓝꓪ ꓣꓳ ꓘꓴ ꓕꓲ ꓣꓳ ꓟ ꓔꓯ ꓛꓱꓽ ꓟ ꓬꓲ ꓐꓶꓻ ꓣꓳ ꓟꓳꓸ ꓖꓳ ꓕꓽ ꓠꓱꓸ ꓐꓯꓼ ꓕꓲ ꓮ ꓡꓲ ꓗ ꓡ ꓐꓯ ꓓꓴ ꓟ ꓣꓳ ꓟꓽ ꓙ ꓟꓶ ꓫꓵ꓿ ꓮ ꓡꓲ ꓗꓪ ꓡꓰ ꓢꓳ ꓟꓶ ꓓꓴ ꓕꓲ ꓟ ꓙꓳ ꓮ ꓐ ꓟ ꓜꓲ ꓢꓴ ꓐꓴ ꓕꓲ ꓕꓽ ꓬꓰ ꓟ ꓐꓯ ꓓꓴ ꓟ ꓥꓳ ꓡꓰ꓿ ꓮ ꓡꓲ ꓗꓳ ꓟ ꓟꓸ ꓟꓲ ꓟ ꓬꓲ ꓡꓯꓼ ꓧꓹ ꓫꓴ ꓫꓴ ꓕꓲ ꓟ ꓖꓰ ꓬꓰ ꓪ꓿ ꓕꓲ ꓑ ꓐꓯ ꓠꓲ ꓫꓵ ꓓꓴ ꓐꓯ ꓠꓲ ꓬꓳ-ꓢꓷ ꓕꓲ ꓟ ꓟ ꓗꓷ ꓠꓲ ꓮ ꓐ ꓫꓵꓻ ꓤ ꓟ ꓠꓯꓸꓼ ꓗꓪ ꓪꓴꓽ ꓡ ꓕꓽ ꓠꓯ ꓠꓲ ꓬꓲ ꓖꓶ ꓬꓲ ꓫꓵꓻ ꓟ ꓠꓱꓸ ꓐꓯꓼ ꓕꓯ ꓕꓯ ꓕꓲ ꓟꓽ ꓫꓵ ꓟꓽ ꓫꓵ ꓮ ꓧꓳ ꓬꓲ ꓬꓲ ꓬꓲꓼ ꓪꓴꓽ ꓕꓶ ꓖꓶ ꓝꓮꓲ ꓗꓸ ꓠꓯꓸ ꓠꓬꓲ ꓤ ꓦꓵꓻ ꓡ ꓢꓴ ꓕꓶ ꓖꓶ ꓠꓲ ꓮ ꓐ ꓠꓬ ꓢꓶꓽ ꓠꓲꓹ ꓟ ꓟ ꓕꓱ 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 ꓐꓯꓳ꓿ ꓳ ꓟ ꓠꓲ ꓙꓳ ꓙꓳ ꓮ ꓐ ꓠꓬ ꓢꓶꓽ ꓟ ꓔꓯ ꓕꓱ ꓡꓰ ꓦꓴ ꓮꓽ ꓙꓰ ꓢꓲ ꓣꓳ ꓔꓯ ꓮ ꓐ ꓪꓴꓸ ꓠꓬ ꓟꓳꓻ ꓡꓰ ꓟꓽ ꓟꓳꓻ ꓡ꓿ ꓦꓯꓸ ꓑ ꓕꓲ ꓫꓵꓽ ꓔ ꓖꓶ ꓳ ꓕꓲ ꓮ ꓐ ꓳ ꓮ ꓬꓲꓼ ꓕꓱ ꓡꓱ ꓬꓲ ꓪꓽ ꓐꓯ ꓢꓲ ꓗꓳꓹ ꓔ ꓳ ꓕꓲ ꓮꓸ ꓫꓵ ꓑꓶꓸ ꓓꓴ ꓬꓲ ꓮ ꓐ ꓠꓲꓹ ꓠꓲꓹ ꓠꓴ ꓢꓴ ꓕꓲ ꓟ ꓟ ꓥꓳ ꓫꓬꓼ ꓮ ꓐ ꓒ ꓕꓲ ꓮ ꓕꓲ ꓠꓬꓲ ꓫꓬꓼ ꓠꓬ ꓮ ꓕꓽ ꓶ ꓥ ꓐꓯ ꓦꓯꓸ ꓟꓲꓽ ꓡꓰ ꓙꓲ ꓙꓲ ꓬꓰ ꓟꓽ ꓗꓴꓸ ꓡꓰ ꓟꓽ ꓢꓷ꓿ ꓥ ꓜꓽꓳ ꓮꓸ ꓖꓬꓳ ꓠꓴ ꓔ ꓗꓪ ꓕꓲ ꓑ ꓠꓬꓲ ꓢꓲꓽ ꓟ ꓖꓳ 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 ꓠꓽ ꓬꓲꓼ ꓐꓴ ꓢꓲ ꓬꓲꓼ ꓝꓲ ꓠꓴ ꓟꓶ ꓞꓹ ꓟꓶ ꓡ ꓟ ꓥꓳ ꓟ ꓗꓪ ꓔꓬ ꓕꓽ ꓖꓬ ꓐꓯ ꓡꓰ ꓢꓷ ꓗꓷ ꓥ ꓪꓯ꓿ ꓬꓳ-ꓢꓴ ꓠꓬꓲ ꓐꓯ ꓞꓳ ꓤ ꓫꓴ ꓟ ꓪꓴꓸ ꓡꓰ ꓔꓳ ꓫꓬꓼ ꓔꓯ ꓖꓳ ꓡꓱ ꓠꓬꓲ ꓬꓲ ꓞꓲ ꓫꓵꓽ ꓘꓳꓼ ꓙꓳ ꓡ ꓗꓪ ꓛꓲ ꓠꓽ ꓠꓲ ꓬꓳ-ꓢꓷ ꓠꓽ ꓠꓲ ꓗꓸ ꓘꓳꓼ ꓘꓳꓼ ꓗꓸ ꓢ ꓢ ꓪꓴꓸ ꓡꓰ ꓠꓬꓲ ꓪꓽ ꓬꓲ ꓪ꓿ ꓬꓲ ꓬꓲꓼ ꓐꓴ ꓠꓬꓲ ꓤ ꓪꓴꓽ ꓕꓲ ꓖꓶ ꓬꓲ ꓔꓯ ꓠꓬꓲ ꓢꓶꓽ ꓠ ꓟꓬ ꓜꓲꓼ ꓔꓳ ꓥ꓿ ꓪꓴꓸ ꓔ ꓬꓲ ꓒꓽ ꓟ ꓠꓲ ꓡꓯꓼ ꓧꓪ ꓕꓲ ꓟ ꓬꓲ ꓙꓰ ꓗꓷ ꓫꓬꓼ ꓠꓯ ꓬꓳ ꓢꓲ ꓫꓬ ꓕꓳ ꓬꓲꓼ ꓙꓰ ꓟ ꓐꓯ ꓠꓯ ꓗꓸ ꓓꓯ ꓛꓱꓼ ꓡ ꓓꓴ ꓟ ꓢꓷꓸ ꓦ ꓢꓯꓸ ꓙꓰ ꓐꓷ ꓪꓴꓸ ꓟ ꓟ ꓬꓲ ꓠꓹ ꓟ ꓔ ꓐꓴ ꓫꓵꓽ ꓐꓴ ꓫꓵꓽ ꓕꓲ ꓘꓶꓽ ꓡꓳ ꓫꓬꓼ ꓠꓯ ꓪꓴꓸ ꓡꓰ ꓖꓶ ꓪꓴ-ꓢ ꓕꓳ ꓶ ꓗꓪ ꓙꓳ꓿ ꓬꓲ ꓒꓽ ꓟ ꓠꓲ ꓠꓲ ꓬꓲ ꓓꓰ ꓤ ꓟ ꓔꓯ ꓥ ꓘꓶꓸ ꓠꓲꓹ ꓠꓵ ꓢꓴ ꓟ ꓔꓯ ꓐꓯ ꓞꓲ ꓕꓲ ꓘꓱꓽ ꓟ ꓢꓲ ꓑꓯ ꓫꓬꓹ ꓫꓬꓹ ꓖꓴ ꓥꓳ ꓡꓰ꓿ ꓪꓴꓸ ꓕꓽ ꓮ ꓡꓲ ꓫꓵꓽ ꓥ ꓬꓲ ꓟꓽ ꓢꓲ ꓬꓲ ꓢꓰꓹ ꓤ ꓘꓶꓸ ꓙꓳ ꓫꓵꓽ ꓪꓴꓸ ꓡꓰ ꓐꓯ ꓞꓲ ꓕꓲ ꓘꓱꓽ ꓫꓬꓹ ꓖꓴ ꓐꓴ ꓕꓯ ꓠꓲ ꓬꓲ ꓢꓲ ꓡꓲ ꓓꓴ ꓐꓯ ꓞꓲ ꓮ ꓡꓲ ꓥ ꓕꓴ ꓦꓳ ꓫꓵꓽ ꓤ ꓮ ꓫꓸ ꓫꓵꓽ ꓬꓰ ꓟꓽ ꓢꓲ ꓪꓴꓸ ꓡꓰ ꓖꓶ ꓬꓲ ꓢꓰꓹ ꓟ ꓮꓽ ꓟꓯꓹ ꓙꓳ ꓙꓳ꓿ ꓮꓽ ꓟꓯꓹ ꓙꓳ ꓕꓯ ꓠꓲ ꓳ ꓬꓰ ꓚꓳ ꓚꓳ ꓖꓶ ꓪꓴꓸ ꓕꓲ ꓡꓳ ꓟ ꓐꓯ ꓓꓴ ꓟ ꓢꓲ ꓗꓪ ꓛꓲ ꓪꓴꓸ ꓡꓰ ꓟꓳꓻ ꓓ ꓠꓳ ꓫꓵꓽ ꓐꓯ ꓞꓲ ꓕꓲ ꓘꓱꓽ ꓔꓬ ꓐꓷ꓿ ꓪꓴꓸ ꓡꓰ ꓖꓴ ꓦ ꓐꓷ꓿ ꓠꓽ ꓕꓲ ꓠꓬꓲ ꓙꓳ ꓠꓽ ꓠꓲ ꓬꓲ ꓬꓲ ꓕꓱ ꓠꓽ ꓠꓲ ꓮ ꓣꓳ ꓡꓳꓸ ꓠꓲ ꓮ ꓛꓵꓼ ꓡꓳꓸ ꓠꓲ ꓮ ꓫꓬ ꓫꓵꓽ ꓟꓳ ꓶꓼ ꓤ ꓗꓪ ꓡꓰ ꓖꓰ ꓬꓰ ꓐꓷ ꓔ ꓗꓪ ꓬꓲ ꓖꓴ ꓖꓴ ꓟ ꓟꓽ ꓙꓳ ꓬꓰ ꓐꓯ ꓖꓪ ꓠꓱꓸ ꓐꓯ ꓕꓲ ꓗ ꓖ ꓜꓽ ꓬꓲ ꓠꓹ ꓟ ꓐꓱ ꓪꓴꓸ ꓡꓰ ꓧꓳꓽ ꓦ ꓬꓲ ꓐꓷ ꓮ ꓣꓳ ꓡꓳꓸ ꓢꓴ ꓥꓳ ꓫꓬ꓿ ꓕꓲ ꓠꓬꓲ ꓙꓳ ꓕꓯ ꓬꓲ ꓒ ꓟ ꓠꓲ ꓮ ꓬꓳ ꓢꓴ ꓠꓽ ꓬꓲ ꓪꓽ ꓫꓵ ꓬꓲ ꓠꓬꓲ ꓟꓽ ꓢꓲ ꓕꓲ ꓝꓲ ꓡꓳ ꓪ ꓠꓴ ꓮ ꓔꓲ ꓛꓳꓽ ꓬꓯꓼ ꓛꓳꓽ ꓢ ꓔ ꓟ ꓐꓯ ꓟ ꓡꓯ꓿ ꓪ ꓟ ꓗꓪ ꓚꓴ ꓢꓪ ꓕꓽ ꓬꓳ-ꓢꓷ ꓠꓲ ꓠꓽ ꓬꓲ ꓒ ꓚ ꓘꓶ ꓗꓳ ꓓ ꓐꓯ ꓐꓯ ꓓꓴ ꓟ ꓕꓲ ꓘꓶ ꓢꓲ ꓬꓲ ꓪꓴ ꓫꓬ ꓠꓯ ꓥꓳ ꓡꓰ ꓬꓲ ꓬꓲ ꓐꓴ ꓗꓷ ꓕꓲ ꓐꓯ ꓥꓳ ꓕꓲ ꓣꓳ ꓕꓲ ꓘꓶ ꓬꓲ ꓟꓽ ꓙꓲ ꓠꓲ ꓮ ꓢꓪ ꓡꓰ ꓗꓳ ꓛꓲ ꓐꓴ ꓐꓯ ꓪ ꓓ ꓙꓳ ꓖꓰ ꓕꓽ ꓠꓽ ꓠꓲ ꓙꓳ ꓮ ꓣꓳ ꓡꓳ ꓗꓪ ꓛꓴ ꓛꓲ ꓕꓽ ꓠꓽ ꓠꓲ ꓪꓴꓽ ꓬꓰ ꓚꓳ ꓕꓲ ꓡꓳ ꓕꓽ ꓕꓲ ꓖꓯ ꓡꓯ ꓖꓯ ꓡꓯ ꓟ ꓡꓳ ꓟ ꓠꓽ ꓮ ꓡꓲ ꓟ ꓡꓰ ꓟ ꓥ ꓕꓲ ꓗꓳ ꓒ ꓟ ꓪꓴꓸ ꓡꓰ ꓡꓳ ꓫꓵ꓿ ꓮ ꓡ ꓬꓳ-ꓢꓷ ꓕꓲ ꓟ ꓟ ꓟ ꓕꓲ ꓫꓬꓹ ꓕꓲ ꓟ ꓣꓳ ꓫꓬ ꓠꓯ ꓬꓲ ꓬꓲ ꓟꓬ ꓘꓳ ꓐꓷ ꓡꓰ ꓧꓶ ꓕꓯ ꓕꓽ ꓮ ꓡꓲ ꓘꓳ ꓐꓷ ꓐꓯ ꓕꓽ ꓟꓶ ꓞꓹ ꓟ ꓦ ꓐ ꓟ ꓮ ꓕꓽ ꓗꓴ ꓜꓽ ꓟ ꓗꓷ ꓞꓲ ꓕꓲ ꓢꓶ ꓐꓯ ꓟ ꓕꓱ ꓬꓲ ꓪꓽ ꓞꓲ ꓠꓬꓲ ꓣꓳ ꓟ ꓕꓽ ꓞꓲ ꓕꓲ ꓐꓯ ꓕꓽ ꓬꓲ ꓬꓲ ꓠꓬꓲ ꓕꓱ ꓕꓲ ꓐꓯ ꓥꓪ ꓐꓯ ꓢꓲ ꓠꓲ ꓳ ꓟ ꓳ ꓡꓰ ꓟ ꓗꓪ ꓕꓯ ꓬꓲ ꓬꓲ ꓠꓬꓲ ꓕꓽ ꓠꓬꓲ ꓟ ꓞꓲ ꓠꓲ ꓗꓪ ꓟ ꓫꓵ ꓜꓽ ꓙꓰ ꓕꓲ ꓟ ꓠꓬ ꓕꓲ ꓠꓲ ꓟ ꓟ ꓘꓶꓽ ꓘꓹ ꓔꓳ ꓫꓵ ꓕꓲ ꓟ ꓥ꓿ ꓠꓴ ꓕꓲ ꓫꓸ ꓤ ꓟ ꓔꓯ ꓥ ꓠꓴ ꓓꓵ ꓕꓱ ꓡ ꓛꓲ ꓫꓬ ꓥ꓿ ꓮ ꓕꓽ ꓕꓲ ꓠꓬꓲ ꓮ ꓬꓲ ꓢꓲ ꓠꓬꓲ ꓤ ꓕꓲ ꓟ ꓟ ꓔꓯ ꓪꓴꓸ ꓓꓵ ꓕꓱ ꓚꓰꓼ ꓥ ꓐꓯ ꓪꓴꓸ ꓕꓱ ꓪꓴꓸ ꓡꓰ ꓗꓷ ꓬꓲ ꓟꓽ ꓩꓴ ꓠꓯ ꓥ ꓪꓴꓸ ꓡꓰ ꓘꓳ ꓐꓯ ꓗꓹ ꓢꓲ ꓮ ꓕꓯ ꓦꓯꓸ ꓑ ꓡ ꓪꓳ ꓐꓯ ꓕꓯ ꓬꓲ ꓬꓲ ꓪꓴꓸ ꓕꓱ ꓡꓰ ꓐꓯ ꓪꓴꓸ ꓕꓱ ꓬꓲ ꓟꓬ ꓘꓳ ꓒ ꓟ ꓡ ꓪꓳ ꓟ ꓟꓽ ꓐꓯ ꓪꓴꓸ ꓡꓰ ꓐꓯ ꓪꓴ-ꓢ ꓕꓳ ꓶ ꓖꓶ ꓬꓲ ꓐꓴ ꓠꓬ ꓮ ꓡꓲ ꓐꓯ ꓟꓳꓻ ꓢꓯ ꓶ ꓤ ꓗꓪ ꓛꓳ ꓗꓴ ꓫꓵꓽ ꓟꓬ ꓪꓽ ꓜꓲ ꓮꓽ ꓘꓶꓸ ꓟꓽ ꓙꓳ ꓪꓽ ꓓꓰ ꓪꓽ ꓓꓰ ꓮ ꓕꓯ ꓟ ꓔꓯ ꓒ ꓟꓳ ꓕꓯ ꓪꓽ ꓚꓴ ꓬꓲ ꓓꓶꓽ ꓢꓯ ꓕꓯ ꓟ ꓔꓯ ꓟꓶꓽ ꓩꓴ ꓡꓯ ꓕꓯ ꓟ ꓐꓯ ꓓꓳ ꓠꓲ ꓣꓳ ꓗꓬ ꓟꓽ ꓠꓺꓳ ꓮ ꓐ ꓡꓰ ꓣꓳ ꓔꓯ ꓟꓽ ꓟꓳ ꓖꓳ ꓟ ꓔꓯ ꓓꓰ ꓕꓲ ꓡꓰ ꓛꓳꓽ ꓠꓬꓲ ꓕꓯ ꓟ ꓟꓶꓽ ꓩꓴ ꓐꓯ ꓣꓳ ꓔꓯ ꓖꓶ ꓬꓲ ꓟꓳ ꓡ ꓥꓪ ꓐꓯ ꓢꓲ ꓠꓲ ꓚꓴ ꓬꓲ ꓟ ꓓꓶꓽ ꓮ ꓣꓳ ꓮ ꓕꓯ ꓕꓳ ꓶ ꓗꓪ ꓔꓲ ꓐꓳ ꓦꓳ ꓬꓲ ꓬꓲ ꓬ-ꓗꓴ ꓬꓲ ꓬꓲ ꓬꓴ-ꓐꓲ-ꓠ ꓮ ꓒꓴ ꓬꓲ ꓬꓲ ꓮ ꓒꓴ ꓟ ꓠꓲ ꓐꓯ ꓠꓲ ꓠꓴ ꓙꓳ ꓢꓰꓼ ꓔꓲ ꓠꓲ ꓕꓽ ꓢꓰꓼ ꓡꓯ ꓢꓲꓽ ꓓꓳ ꓕꓯ ꓠꓲ ꓕꓯ ꓟ ꓫꓵꓽ ꓖꓴ ꓓꓽ ꓟ ꓥ꓿ ꓙꓳ ꓟꓲ ꓘꓴ ꓟ ꓗꓪ ꓔꓲ ꓡꓰ ꓗꓷ ꓦ ꓢꓲ ꓡꓯ ꓕꓲ ꓝꓲ ꓟ ꓮꓸ ꓙꓬ ꓟꓽ ꓙꓳ꓿ ꓪꓴꓸ ꓡꓰ ꓠꓲ ꓮꓸ ꓙꓬ ꓬꓲ ꓘꓴ ꓟ ꓗꓪ ꓪꓴꓸ ꓡꓰ ꓗꓷ ꓦ ꓡꓯ ꓐꓯ ꓢꓲ ꓠꓲ ꓪꓴꓸ ꓐꓯ ꓥꓳ ꓐꓯ ꓢꓲ ꓡꓰ ꓗꓷ ꓦ ꓗꓷ ꓬꓴ-ꓐꓲ-ꓠ ꓠꓬ ꓠꓱꓸ ꓐꓯ ꓕꓲ ꓗꓹ ꓗꓪ ꓮꓽ ꓔꓯ ꓖꓰ ꓐꓴ ꓕꓽ ꓠꓲ ꓦꓯꓸ ꓡ ꓕꓽ ꓬꓳ-ꓢꓷ ꓠꓽ ꓟꓽ ꓠꓬꓲ ꓪ ꓟ ꓮ ꓡꓲ ꓬꓰ ꓗꓷ ꓥ ꓐꓯ ꓕꓽ ꓖꓪ ꓬꓲ-ꓫꓲ-ꓟ-ꓡꓲ ꓞꓳ ꓤ ꓕꓲ ꓐꓴ ꓟ ꓕꓱ ꓡꓱ ꓡ ꓢꓲ ꓠꓲ ꓝꓮꓲ ꓬꓲ ꓪꓽ ꓕꓳ ꓡ ꓟꓴ ꓤ ꓖꓳ ꓡꓱ ꓶꓻ ꓡꓯꓼ ꓬꓰ ꓢꓴ ꓠꓯꓸ ꓟꓽ ꓥ꓿ ꓳ ꓕꓱ ꓗꓪ ꓬꓲ ꓙꓵꓽ ꓟꓵ ꓖꓬ ꓐꓯ ꓠꓲ ꓒꓴ ꓟ ꓫꓱ ꓘꓶꓻ ꓡꓶꓽ꓾ ꓒꓴ ꓫꓱ ꓘꓶꓻ ꓡꓶꓽ 20 ꓫꓱ ꓘꓶꓻ ꓡꓶꓽ ꓔꓯ ꓪꓴꓽ ꓬꓰ ꓪ ꓐꓯ ꓙꓳ꓿ ꓪꓴꓸ ꓐꓯ ꓬꓲ ꓐꓯ ꓞꓲ ꓮꓽ ꓘꓶꓸ ꓐꓲ ꓓꓴ ꓟ ꓠꓲ ꓮꓸ ꓛꓵ ꓕꓲ ꓟ ꓮ ꓣꓳ ꓕꓲ ꓟ ꓪꓴꓸ ꓡꓰ ꓢꓰꓼ ꓢꓰꓹ ꓢꓲꓽ ꓟ ꓪꓴꓸ ꓡꓰ ꓠꓶꓸ ꓢꓲ ꓠꓲ ꓡꓲ ꓛꓲ ꓧꓪꓽ ꓟ ꓠꓲ ꓜꓽ ꓧꓳꓽ ꓗꓷ ꓛꓱꓽ ꓐꓯ ꓡꓲ ꓒꓲꓸ ꓫꓵꓽ ꓢꓲ ꓠꓲ ꓬꓲ ꓒꓽ ꓟ ꓔꓯ ꓟꓸ ꓓꓴ ꓐꓯ ꓢꓴ ꓡꓰ ꓖꓰ ꓪ꓿ ꓬꓳ-ꓢꓷ ꓠꓽ ꓠꓲ ꓮ ꓕꓽ ꓡꓰ ꓟꓲꓽ ꓩꓴ ꓩꓴ ꓟꓽ ꓬꓰ ꓠꓬꓲ ꓟ ꓕꓱ ꓮ ꓟ ꓠꓲ ꓬꓲ ꓡꓯꓼ ꓒꓯꓹ ꓟ ꓕꓱ ꓡꓰ ꓞꓳ꓿ ꓬꓲ ꓪꓽ ꓦꓬꓼ ꓠꓬꓲ ꓗꓪ ꓮ ꓟꓳ ꓜꓶꓽ ꓠꓲ ꓟꓽ ꓖꓬ ꓟꓽ ꓛꓵ ꓒꓯꓹ ꓠꓲ ꓫꓱꓽ ꓫꓵꓻ ꓡꓳ꓿ ꓮ ꓙꓬ ꓢꓲ ꓠꓲ ꓟꓽ ꓓꓻ ꓐꓯ ꓖꓶ ꓠꓲ ꓪꓴꓸ ꓗꓪ ꓚꓴꓸ ꓠꓲ ꓫꓸ ꓪꓴꓸ ꓔꓳ ꓬꓲ ꓪꓽ ꓬꓲ ꓠ ꓠꓬꓲ ꓓꓴ ꓕꓲ ꓘꓶꓽ ꓙꓳ꓿ ꓦ ꓑ ꓗꓷ ꓠ ꓠꓬꓲ ꓕꓲ ꓖꓽ ꓪꓴꓸ ꓡꓰ ꓖꓶ ꓬꓲ ꓟꓸ ꓟꓲ ꓟ ꓗꓳꓸ ꓐꓴ ꓖꓰ ꓗꓳꓸ ꓐꓴ ꓖꓰ ꓕꓽ ꓬꓲ-ꓙꓲ ꓟꓵ ꓛꓲ ꓬꓲ-ꓙꓲ ꓟꓵ ꓗꓪ ꓛꓲ ꓠꓬ ꓪ ꓔꓲ ꓢꓲꓽ ꓒ ꓕꓲ ꓣꓳ ꓔꓯ ꓪꓴꓸ ꓡꓰ ꓬꓳ-ꓢꓷ ꓪꓴꓸ ꓡꓰ ꓚꓳ ꓑꓸ ꓬꓰ ꓠꓹ ꓟ ꓪꓴꓽ ꓗꓷ ꓐꓷ꓿ ꓪ ꓔꓲ ꓢꓲꓽ ꓒ ꓦꓬ ꓛꓲ ꓕꓽ ꓖꓶ ꓠꓲ ꓪꓴ-ꓢ ꓒꓬꓱꓽ ꓠꓽ ꓬꓲ ꓔꓯ ꓔꓲ ꓪꓴꓸ ꓡꓰ ꓟꓳꓸ ꓠꓬꓹ ꓢꓲꓽ ꓐꓷ꓿ ꓬꓳ-ꓢꓷ ꓮ ꓡꓲ ꓓꓵꓽ ꓙ ꓐꓯ ꓓꓴ ꓟ ꓕꓲ ꓘꓶꓽ ꓖꓶ ꓟꓽ ꓐꓳ ꓦ ꓐꓳ꓿ ꓪꓴꓸ ꓟ ꓔꓯ ꓥ ꓘꓶꓸ ꓓꓵꓽ ꓙ ꓟꓶ ꓥ ꓔꓯ ꓮ ꓬꓲꓼ ꓪꓴꓸ ꓠꓲ ꓕꓲ ꓡꓰ ꓡꓳ ꓐꓱ ꓫꓵꓽ ꓖꓶ ꓬꓲ ꓠꓲꓹ ꓟ ꓦꓶ ꓢꓲ ꓕꓲ ꓡꓰ ꓐꓯ ꓮ ꓟꓶ ꓫꓬꓹ ꓖꓪ ꓠꓲ ꓟꓽ ꓐꓯ ꓪꓴ-ꓢ ꓬꓲ ꓪꓽ ꓔꓯ ꓟꓸ ꓙꓽ ꓐꓱ ꓕꓲ ꓘꓶꓻ ꓡꓰ ꓟꓽ ꓐꓯ꓾ ꓕꓲ ꓘꓶꓻ ꓡꓰ ꓟꓽ ꓐꓯ꓿ ꓪꓴꓸ ꓔ ꓒꓳ-ꓔꓲ-ꓩ ꓐꓱ ꓫꓵꓽ ꓢꓲꓽ ꓒ ꓕꓲ ꓣꓳ ꓚ ꓪꓴꓸ ꓡꓰ ꓟꓲꓽ ꓬꓰ ꓢꓴ ꓣꓳ ꓮ ꓡꓲ ꓟꓽ ꓐꓯ ꓠꓲ ꓒꓳꓹ ꓐ ꓐꓯ ꓠ ꓡꓳ ꓮ ꓠꓯ ꓟꓽ ꓥ꓿ ꓮꓸ ꓫꓵ ꓖꓶ ꓬꓲ ꓡꓯꓼ ꓒꓯꓹ ꓗꓪ ꓪꓴꓸ ꓡꓰ ꓖꓶ ꓕꓲ ꓫꓵꓽ ꓬꓰ ꓦ ꓡꓱ ꓐꓳ ꓠꓬꓲ ꓫꓵꓽ ꓬꓰ ꓦ ꓡꓱ ꓐꓳ ꓔ ꓕꓽ ꓕꓲ ꓝꓲꓸ ꓤ ꓡꓳ ꓕꓽ ꓠꓽ ꓦ ꓚꓳ ꓬꓲ ꓡꓯꓼ ꓒꓯꓹ ꓘꓴ ꓗꓪ ꓡꓰ ꓪꓴꓸ ꓡꓰ ꓦꓲ ꓢꓲ ꓒꓽ ꓟ ꓠꓯ ꓠꓲ ꓗꓪ ꓮꓸ ꓫꓵ ꓬꓰ ꓡꓰ ꓬꓰ ꓬꓲ ꓜꓽ ꓜꓽ ꓓꓴ ꓟ ꓟꓽ ꓥ ꓔꓯ ꓬꓲ ꓕꓲ ꓫꓵꓽ ꓡꓰ ꓬꓰ ꓟꓽ ꓛꓵ ꓙꓳ ꓬꓲ ꓦꓲ ꓘꓴ ꓗꓪ ꓳ ꓠꓬꓲ ꓗꓪ ꓛꓲ ꓦ ꓡꓱ ꓐꓳ ꓫꓵ ꓮ ꓡ ꓬꓳ-ꓢꓷ ꓮ ꓡꓲ ꓫꓵꓽ ꓞꓳ ꓤ ꓕꓲ ꓣꓳ ꓥ ꓐꓯ ꓓꓴ ꓟ ꓖꓶ ꓦ ꓡꓱ ꓐꓳ ꓐꓯ ꓓꓴ ꓕꓲ ꓘꓶꓽ ꓟꓽ ꓖꓳ ꓗꓪ ꓐꓽ ꓐꓷ ꓟꓽ ꓥ꓿ ꓖꓳ ꓡꓯ ꓟꓲ ꓕꓲ ꓝꓲꓸ ꓡꓳ ꓐꓯ ꓒꓳ-ꓔꓲ-ꓩ ꓬꓲ ꓦꓲ ꓢꓲ ꓟ ꓟ ꓖꓶ ꓮ ꓔꓯ ꓖ ꓟꓽ ꓙꓳ ꓫꓵꓽ ꓕꓲ ꓟ ꓐꓴ ꓢꓲ ꓬꓲ ꓐꓯ ꓓꓴ ꓠꓲ ꓒꓳ-ꓔꓲ-ꓩ ꓔꓯ ꓗꓳꓹ ꓦ ꓐꓷ ꓕꓱ ꓟ ꓠꓴ ꓠꓲ ꓚꓳ ꓑꓸ ꓕꓲ ꓣꓳ ꓔꓯ ꓓꓵꓽ ꓡ ꓕꓱ ꓟ ꓥ ꓔꓯ ꓮꓽ ꓔꓳ ꓬꓰ ꓡ ꓥ ꓐꓯ ꓢꓴ ꓡꓰ ꓓꓰꓽ ꓒꓲꓸ ꓫꓵꓽ ꓢꓲ ꓠꓲ ꓦꓯꓸ ꓑꓸ ꓠꓲ ꓕꓳ ꓦꓬꓼ ꓡꓴꓽ ꓠ ꓗꓹ ꓬꓲ ꓪꓽ ꓬꓳ-ꓢꓷ ꓔꓯ ꓮ ꓕꓯ ꓬꓳ-ꓢꓷ ꓔꓯ ꓡꓴꓽ ꓗꓷ ꓕꓯ ꓪꓴꓸ ꓗꓪ ꓖꓶ ꓠꓲ ꓮ ꓠꓯ ꓔꓲ ꓕꓳ ꓟꓽ ꓕꓳ ꓟꓽ ꓧꓳ ꓛꓲ ꓚ ꓟ ꓠꓲ ꓔꓲ ꓥ ꓕꓯ ꓝꓮꓲ ꓞꓳ ꓡ ꓓꓴ ꓬꓰ ꓐꓷˍ ꓐꓯ꓿ ꓪꓴꓸ ꓡꓰ ꓖꓶ ꓗꓪ ꓛꓲ ꓕꓽ ꓐꓱ ꓡꓳꓸ ꓢꓴ ꓐꓱ ꓓꓳꓽ ꓡꓳꓸ ꓢꓴ ꓟ ꓖꓶ ꓠꓲ ꓬꓳ-ꓢꓷ ꓔꓯ ꓦꓱꓽ ꓟ ꓔꓱꓹ ꓠꓬ ꓐꓯ ꓐ ꓐ ꓪꓴꓸ ꓡꓰ ꓟꓳꓻ ꓐꓷ꓿ ꓪꓴ-ꓢ ꓠꓲ ꓕꓲ ꓣꓳ ꓫꓴ ꓪꓴꓸ ꓗꓪ ꓛꓲ ꓖꓶ ꓠꓲ ꓮꓸ ꓫꓵ ꓮꓸ ꓫꓵ ꓚꓬꓴ ꓗ ꓠꓬꓲ ꓓꓴ ꓟ ꓖꓶ ꓠꓲ ꓬꓳ-ꓢꓷ ꓔꓯ ꓢꓴ ꓡꓰ ꓡꓯꓼ ꓙꓱ ꓡ꓿ ꓕꓱ ꓟ ꓠꓲ ꓓꓻ ꓫꓵ ꓕꓲ ꓟ ꓪꓴꓸ ꓠꓶꓸ ꓚꓳ ꓫꓵ ꓕꓲ ꓟ ꓐꓷ꓾ ꓕꓲ ꓣꓳ ꓫꓵ ꓕꓲ ꓟ ꓐꓷ꓿ ꓕꓲ ꓞꓲ ꓡꓳ ꓔ ꓪ ꓔꓲ ꓢꓲ ꓒ ꓦꓲ ꓠꓽ ꓟ ꓗꓪ ꓚꓳ ꓗꓷ ꓠꓲ ꓠꓬꓲ ꓣꓳ ꓔꓯ ꓛꓲ ꓡꓳ ꓙꓳ꓿ ꓪꓴ-ꓢ ꓕꓳ ꓶ ꓪꓴꓸ ꓡꓰ ꓐꓯꓳ꓿ ꓮ ꓔꓯ ꓪ ꓔꓲ ꓚꓳ ꓑꓸ ꓟ ꓥꓳ ꓫꓬ ꓠꓲ ꓮ ꓔꓲ ꓤ ꓓꓻ ꓢꓴ ꓟ ꓡꓯꓼ ꓒꓯꓹ ꓔꓲ ꓗꓷ ꓐꓯ ꓢꓲ ꓬꓳ-ꓢꓷ ꓡꓯꓼ ꓒꓯꓹ ꓬꓳ-ꓢꓷ ꓡꓯꓼ ꓛꓲ ꓟ ꓘꓴ ꓔꓲ ꓗꓷ ꓦ ꓙꓳ꓿ ꓬꓲ ꓟꓸ ꓟꓲ ꓟ ꓠꓯ ꓠꓲ ꓪ ꓔꓲ ꓦꓬ ꓚꓳ ꓞꓳ ꓤ ꓟ ꓡ ꓖꓶ ꓠꓲ ꓪ ꓔꓲ ꓞꓳ ꓤ ꓔꓲ ꓥꓳ ꓫꓬ ꓠꓲ ꓮ ꓔꓳ ꓔꓳ ꓬꓲ ꓟ ꓓꓻ ꓐꓱ ꓫꓬ ꓠꓲ ꓟ ꓥ꓿ ꓪ ꓐꓯ ꓮ ꓔꓲ ꓤ ꓓꓻ ꓢꓴ ꓟ ꓡꓰ ꓟ ꓥ ꓬꓳ-ꓢꓷ꓿ ꓪ ꓔ ꓬꓳ-ꓢꓷ ꓠꓲ ꓓꓳ ꓡꓯ ꓬꓲ ꓠꓬꓲ ꓫꓵ ꓠꓬꓲ ꓠꓹ ꓠꓬꓲ ꓫꓵ ꓟꓶ ꓤ ꓟꓽ ꓙꓳ ꓔ ꓪꓴꓸ ꓠꓬꓲ ꓟ ꓟ ꓬꓲ ꓟꓬ ꓘꓳ ꓐꓷ ꓕꓲ ꓦꓬꓼ ꓗꓪ ꓕꓲ ꓣꓳ ꓟ ꓠꓯ ꓠꓲ ꓪ ꓔꓲ ꓟ ꓔꓯ ꓕꓱ ꓡꓱ ꓓꓳ ꓓꓴ ꓐꓰ ꓤ ꓓꓴ ꓪꓴꓸ ꓡꓰ ꓧꓳꓸ ꓖꓶ ꓢꓴ ꓙꓽ ꓖꓶ ꓢꓴ ꓕꓲ ꓣꓳ꓿ ꓠꓬꓲ ꓣꓳ ꓕꓲ ꓣꓳ ꓟ ꓠꓲ ꓪ ꓔꓲ ꓦꓲ ꓗꓪ ꓑ ꓑ ꓕꓲ ꓫꓵꓽ ꓫꓵꓽ ꓗꓳ ꓢꓴ ꓟ ꓕꓲ ꓣꓳ ꓕꓲ ꓫꓵꓽ ꓔꓲ ꓪꓴꓸ ꓡꓰ ꓬꓰ ꓛꓲ ꓐꓷ꓿ ꓗꓷ ꓕꓯ ꓟ ꓟꓸ ꓟꓲ ꓟ ꓠꓬ ꓠꓴ ꓪꓽ ꓢꓷꓸ ꓔ ꓥꓳ ꓥ꓿ ꓪꓴꓸ ꓡꓰ ꓖ ꓟꓶ ꓕꓲ ꓑꓸ ꓬꓲꓼ ꓡ ꓕꓯ ꓒꓶꓻ ꓟꓸ ꓓꓴ ꓟ ꓠꓬꓲ ꓢ ꓘꓶꓽ ꓙꓳ ꓟ ꓑꓶꓸ ꓓꓴ ꓠꓲ ꓖꓳ ꓡꓱ ꓠꓬꓲ ꓠꓬꓲ ꓟꓬ ꓟ ꓕꓱ ꓡꓱ ꓘꓳ ꓐꓯ ꓕꓯ ꓬꓳ-ꓢꓷ ꓠꓲ ꓮ ꓡꓲ ꓔ ꓠꓴ ꓛꓱꓽ ꓟ ꓐꓯ ꓐꓯ ꓩꓴ ꓕꓯ ꓥ ꓠꓴ ꓕꓱ ꓡꓱ ꓘꓳ ꓢꓴ ꓠꓲ ꓮꓸ ꓫꓵ ꓔꓯ ꓟꓽ ꓢꓷ ꓮ ꓕꓯ ꓕꓲ ꓟꓽ ꓘꓳ ꓠꓬꓲ ꓐꓯ ꓮ ꓡꓲ ꓐꓯ ꓟꓳꓼ ꓡꓯ ꓢ꓿ ꓪ ꓕꓯ ꓕꓲ ꓣꓳ ꓟ ꓠꓲ ꓐꓯ ꓥ ꓕꓲ ꓫꓵꓽ ꓪ ꓔꓲ ꓟꓲꓽ ꓕꓯ ꓗꓪ ꓕꓱ ꓡꓱ ꓪꓽ ꓥ ꓬꓲ ꓪꓽ ꓛꓱꓼ ꓡꓱꓼ ꓙꓵꓻ ꓧꓳꓸ ꓖꓴ ꓠꓲ ꓜꓽ ꓓꓴ ꓕꓲ ꓫꓵꓽ ꓫꓵꓽ ꓙꓽ ꓖꓶ ꓠꓲ ꓕꓲ ꓧꓪꓸ ꓬꓳ ꓫꓵꓽ ꓕꓱ ꓡꓱ ꓘꓳ ꓟꓶ ꓪ꓿ ꓖꓳ ꓢꓲ ꓕꓲ ꓪꓽ ꓟ ꓬꓲ ꓐꓯ ꓠꓲ ꓥ ꓪꓴꓸ ꓓꓵ ꓕꓱ ꓡꓱ ꓑꓸ ꓑꓸ ꓟ ꓬꓲ ꓪꓽ ꓟꓵꓽ ꓟꓳꓼ ꓪꓴꓸ ꓓꓵ ꓕꓱ ꓡꓱ ꓚꓰꓼ ꓔꓳ ꓫꓵꓽ ꓑꓸ ꓑꓸ ꓟ ꓢ ꓚ ꓕꓱ ꓡꓱ ꓬꓳ ꓮ ꓡꓲ ꓟꓽ ꓐꓯ ꓠꓲ ꓠꓴ ꓘꓴꓽ ꓐꓯ ꓠ ꓡꓳ ꓥꓳ ꓟꓽ ꓥ꓿ ꓠ ꓘꓪ ꓐꓯ ꓓꓴ ꓥ ꓟꓽ ꓢꓷ꓿ ꓮ ꓟꓳ ꓗꓪ ꓕꓱ ꓡꓱ ꓗꓷ ꓢꓲ ꓖꓰ ꓚꓳ ꓟ ꓗꓪ ꓮ ꓠꓯ ꓤ ꓡ ꓢꓲ ꓠꓲ ꓮꓽ ꓙꓵ ꓠꓬꓲ ꓬꓲ ꓖꓰ ꓖꓴ ꓫꓵꓽ ꓕꓲ ꓘꓳ ꓪ ꓐꓯ꓿ ꓥ ꓕ ꓬꓳ-ꓢꓷ ꓠꓯ ꓠꓲ ꓕꓱ ꓟ ꓠꓯ ꓠꓲ ꓥ ꓖꓶ ꓟꓽ ꓢꓷ꓿ ꓳ ꓡꓱ ꓖꓶ ꓢꓷ ꓢꓴ ꓟ ꓮ ꓡꓲ ꓟ ꓥ ꓐꓯ ꓓꓴ ꓟ ꓥ ꓢꓷ ꓔ꓿ ꓟꓽ ꓦ ꓡꓱ ꓒ ꓟ ꓔꓯ ꓪꓴ-ꓢ ꓟꓸ ꓟꓲ ꓟ ꓗꓪ ꓟꓸ ꓪꓴꓸ ꓔꓳ ꓫꓵꓽ꓿ ꓪꓴ-ꓢ ꓠꓬꓲ ꓥ꓾ ꓪꓴ-ꓢ ꓠꓲ ꓠꓽ ꓠꓲ ꓮꓸ ꓫꓵ ꓖꓶ ꓬꓰ ꓐ ꓡ ꓥ꓾ ꓮꓸ ꓫꓵ ꓖꓶ ꓢꓷꓸ ꓥ꓾ ꓥꓪ ꓙꓵꓻ ꓠꓬ ꓓꓴ ꓕꓲ ꓣꓳ ꓟ ꓠꓽ ꓠꓲ ꓠꓲꓸ ꓟꓲ ꓖꓶ ꓢꓷꓸ ꓟꓲ ꓕꓯꓽ ꓢꓲ ꓖꓶ ꓢꓷꓸ ꓧꓶꓸ ꓕꓯ ꓗꓳꓸ ꓬꓲ ꓓꓴ ꓟ ꓖꓶ ꓬꓲ ꓠꓬ ꓢꓲ ꓗꓪ ꓚꓳ ꓟꓽ ꓟꓶ ꓬꓰ ꓮꓽ ꓙꓵ ꓢꓷꓸ ꓔ ꓥ꓿ ꓪꓴꓸ ꓡꓰ ꓐꓯ ꓩꓴ ꓡ ꓕꓽ ꓠꓲ ꓪꓴꓸ ꓡꓰ ꓒꓶꓻ ꓟꓸ ꓖꓳ ꓮ ꓟꓶ ꓢ ꓠꓬꓲ ꓕꓽ ꓠꓴ ꓠꓬꓲ ꓣꓳ ꓕꓲ ꓡꓰ ꓕꓲ ꓗꓪ ꓚꓳ ꓓꓳ ꓬꓰ ꓥ꓿ ꓪꓴ ꓢꓲ ꓛꓲ ꓡꓱ ꓙꓲ ꓧꓳꓸ ꓙ ꓒ ꓟ ꓠꓯ ꓠꓲ ꓪ ꓔꓲ ꓟꓲꓽ ꓗꓪ ꓝꓮꓲ ꓕꓲ ꓧꓪ ꓟꓲꓽ ꓬꓰ ꓪ ꓥ꓿ ꓑ ꓑ ꓗꓳ ꓒ ꓟ ꓠꓯ ꓠꓲ ꓠꓴ ꓘꓶꓽ ꓛꓲ ꓫꓵꓻ ꓡ ꓥꓳ꓿ ꓪ ꓔꓲ ꓟ ꓠꓲ ꓠꓴ ꓔꓯ ꓘꓶꓽ ꓛꓲ ꓫꓵꓻ ꓝꓲ ꓓꓴ ꓬꓰ ꓥ꓾ ꓠꓴ ꓔꓯ ꓢꓰꓼ ꓩꓴ ꓓꓴ ꓬꓰ ꓥ ꓟꓯ꓿ ꓪ ꓔ ꓛꓽ ꓛꓽ ꓔꓲ ꓢ ꓠꓬꓲ ꓗꓳꓸ ꓔ ꓬꓲ ꓮ ꓡꓲ ꓒꓶꓻ ꓟ ꓖꓳ ꓦ ꓠꓬ ꓪꓴꓸ ꓡꓰ ꓛꓱꓼ ꓣꓳ ꓙꓳ꓿ ꓣꓳ ꓢꓶꓽ ꓖꓶ ꓕꓲ ꓘꓶꓽ ꓔꓲ ꓮ ꓠꓬ ꓣꓳ ꓬꓲ ꓔꓯ ꓫꓸ ꓔ ꓓꓴ ꓟ ꓮ ꓡꓲ ꓐꓯˍ ꓐꓯ ꓡ꓿ ꓠꓴ ꓪꓽ ꓔ ꓗꓪ ꓚꓳꓹ ꓓꓳ ꓬꓲ ꓕꓽ ꓥ ꓕꓯ ꓕꓽ ꓟꓲ ꓝꓲ ꓥ꓿ ꓥ ꓐꓱ ꓶ ꓖꓶ ꓪ ꓔꓲ ꓟ ꓔꓯ ꓕꓲ ꓘꓶꓽ ꓤ ꓕꓱ ꓙ ꓖꓴ ꓥ꓿ ꓥ ꓡꓰ ꓫꓸ ꓠꓬꓲ ꓓꓴ ꓟ ꓠꓴ ꓪꓽ ꓖꓶ ꓟꓳꓻ ꓥꓳ꓿ ꓥ ꓟꓽ ꓙꓲ ꓫꓵꓽ ꓞꓳ ꓤ ꓖꓶ ꓟꓽ ꓥ꓿ ꓥ ꓔ ꓗꓪ ꓡ ꓓꓴ ꓟ ꓖꓶ ꓕꓱ ꓟ ꓑꓶꓸ ꓓꓴ ꓥꓳ ꓐꓯ ꓢꓲ ꓪꓴꓸ ꓡꓰ ꓒꓶꓻ ꓟꓸ ꓪꓽ ꓦ ꓠꓯ ꓒ ꓓꓳ ꓬꓲ ꓕꓽ ꓢꓲ ꓐꓯ ꓢꓲ ꓐꓯ ꓗꓷ ꓢꓲ ꓟ ꓕꓲ ꓣꓳ ꓟ ꓠꓯ ꓠꓲ ꓪ ꓔꓲ ꓟꓲ ꓔꓯ ꓛꓲ ꓕꓽ ꓣꓳ ꓢꓶꓽ ꓐꓯ ꓢꓲ ꓟ ꓠꓽ ꓬꓲ ꓟꓬ ꓡꓰ ꓟꓽ ꓘꓳ ꓣꓳ ꓟꓲ ꓝꓲ ꓐꓷ꓿ ꓙꓲˍ ꓟ ꓕꓲ ꓫꓵꓽ ꓣꓳ ꓔꓯ ꓬꓰ ꓖꓶ ꓡ ꓢꓲ ꓢꓴ ꓠꓲ ꓓꓰꓽ ꓕꓽ ꓪꓴꓸ ꓡꓰ ꓟꓲ ꓝꓲ ꓓꓴ ꓥ ꓕꓲ ꓟ ꓟꓲ ꓟ ꓪꓴꓸ ꓗꓪ ꓕꓲ ꓟ ꓙꓳˍ ꓢ ꓥ꓿ ꓮꓳ ꓘꓰ ꓪꓴꓸ ꓡꓰ ꓖꓶ ꓪꓴꓸ ꓕꓲ ꓧꓹ ꓟ ꓔꓯ ꓟꓽ ꓖꓰ ꓢꓴ ꓕꓲ ꓝꓲꓸ ꓤ ꓙꓳˍ ꓕꓯ ꓪ ꓔꓲ ꓒ ꓟ ꓕꓲ ꓘꓳ ꓬꓲꓼ ꓟꓬ ꓘꓳ ꓡꓳ ꓙꓳ꓿ ꓪ ꓔꓲ ꓒ ꓟ ꓗꓷ ꓬꓲꓼ ꓟꓬ ꓠꓬꓲꓽ ꓫꓵꓽ ꓗꓪ ꓠꓴ ꓪꓽ ꓗꓷ ꓟꓸ ꓟꓲ ꓟꓽ ꓢꓷꓸ ꓔ ꓥꓳ ꓡꓰ ꓗꓷ ꓓꓴ ꓓꓴ ꓤ ꓐꓯ ꓕꓯ ꓠꓲ ꓡꓶ ꓠꓯ ꓙꓲ ꓗꓪ ꓚꓳꓸ ꓠꓲ ꓮꓸ ꓠꓬꓲ ꓟ ꓪꓴꓸ ꓡꓰ ꓮꓸ ꓠꓬꓲ ꓟꓽ ꓞꓲ ꓚꓱꓸ ꓫꓵꓽ ꓥ ꓕꓱ ꓡꓰ ꓮ ꓕꓽ ꓡꓰ ꓟꓽ ꓟꓳꓻ ꓠꓬꓲ ꓐꓱ ꓫꓵꓽ ꓪꓴꓸ ꓠꓬꓲ ꓚꓱꓸ ꓫꓵꓽ ꓮꓸ ꓠꓬꓲ ꓫꓵꓽ ꓟ ꓟ ꓮꓽ ꓤ ꓕꓱ ꓡꓰ ꓓꓳ ꓡ ꓢꓲ ꓠꓲ ꓙꓳ ꓮꓽ ꓘꓶꓸ ꓘꓪ ꓢꓲ ꓟ ꓮꓸ ꓠꓬꓲ ꓟ ꓫꓵꓽ ꓘꓹ ꓟ ꓔꓯ ꓪꓴꓸ ꓡꓰ ꓜꓽ ꓦꓲ ꓖꓴ ꓙꓳ꓿ ꓪꓴꓸ ꓢꓲ ꓜꓽ ꓓꓳ ꓕꓽ ꓚꓱꓸ ꓢꓲ ꓟ ꓪꓴꓸ ꓡꓰ ꓕꓲ ꓚꓱꓸ ꓙꓳ ꓔꓲ ꓖꓶ ꓟꓽ ꓘꓪ ꓡ ꓙꓳ꓿ ꓮ ꓡ ꓠꓱꓸ ꓐꓯ ꓗꓷ ꓕꓲ ꓟꓽ ꓙꓳ ꓡꓰ ꓗꓷ ꓐꓯ ꓐꓯ ꓖꓴ ꓟꓽ ꓓ ꓟꓳ꓿ ꓮ ꓕꓽ ꓮ ꓡꓲ ꓓꓴ ꓥ ꓟꓽ ꓢꓷꓸ ꓐꓯ ꓢꓲ ꓓꓽ ꓫꓵ ꓒꓽ ꓔꓯ ꓔꓯ ꓘꓴ ꓘꓴ ꓟꓽ ꓢꓷꓸ꓿ ꓪꓴꓸ ꓕꓽ ꓪ ꓔꓲ ꓐꓱ ꓛꓱꓼ ꓡꓱꓼ ꓙꓲ ꓧꓳꓸ ꓒ ꓟ ꓪ ꓔꓲ ꓬꓲꓼ ꓟꓬ ꓘꓳꓻ ꓙꓳ꓿ ꓮ ꓡꓲ ꓟ ꓖꓶ ꓒꓶꓻ ꓟ ꓟꓽ ꓗꓴꓸ ꓙꓳ ꓐꓯ ꓕꓽ ꓳ ꓐꓯ ꓢꓲ ꓬꓳ-ꓢꓷ ꓔꓯ ꓙꓽ ꓟꓶ ꓛꓲ ꓣꓳ ꓕꓲ ꓑ ꓟꓽ ꓢꓷ꓿ ꓮ ꓕꓯ ꓮꓽ ꓘꓶꓸ ꓓꓴꓽ ꓙꓽ ꓟꓶ ꓪ ꓔꓲ ꓟꓵꓽ ꓕꓯ ꓗꓪ ꓡ ꓢꓲ ꓥꓪ ꓬꓰ ꓠ ꓔ ꓟ ꓥꓪ ꓡꓯꓼ ꓟꓽ ꓛꓲ ꓟ ꓕꓲ ꓟ ꓙꓳ ꓢꓲ ꓥꓪ ꓮꓽ ꓘꓶꓸ ꓛ ꓬꓰ ꓪ꓿ ꓧꓶꓸ ꓕꓯ ꓡꓰ ꓥꓪ ꓠꓴ ꓔꓯ ꓟꓸ ꓖꓴ ꓓꓴ ꓥꓳ ꓫꓵꓽ ꓥ ꓟꓲ ꓝꓲ ꓐꓷ ꓐꓯ ꓬꓲ ꓶ ꓔ ꓟ ꓪ ꓔꓲ ꓟꓵꓽ ꓕꓯ ꓗꓪ ꓬꓳ-ꓢꓷ ꓡꓰ ꓕꓱ ꓙ ꓖꓴ ꓐꓯ ꓓꓴ ꓟ ꓟꓽ ꓕꓱ ꓐꓷ ꓡꓰ꓿ ꓟꓽ ꓕꓱ ꓕꓯ ꓬꓲ ꓙꓽ ꓟꓶ ꓛꓲ ꓡ ꓢꓲ ꓥ ꓛ ꓬꓰ ꓐꓯ ꓓꓴ ꓟ ꓪ ꓔꓲ ꓟꓵꓽ ꓕꓯ ꓗꓪ ꓬꓲ ꓶ ꓔ ꓙꓳ꓿ ꓪꓴꓸ ꓟ ꓡꓯ ꓮꓽ ꓘꓶꓸ ꓓꓴꓽ ꓙꓽ ꓟꓶ ꓢꓲ ꓐꓱ ꓓꓴ ꓘꓴꓽ ꓗꓪ ꓕꓲ ꓣꓳ ꓠꓬꓹ ꓥ꓿ ꓬꓲꓼ ꓟꓬ ꓘꓳ ꓒꓶꓻ ꓟꓸ ꓐ ꓡꓳ ꓫꓵꓽ ꓕꓲ ꓣꓳ ꓠꓬꓹ ꓥ ꓐꓯ ꓠꓴ꓿ ꓪ ꓔꓲ ꓟ ꓔꓯ ꓠꓲꓹ ꓞꓲ ꓖꓳ ꓧꓳꓽ ꓡ꓿ ꓮ ꓛꓳ ꓒꓯꓹ ꓐꓴ ꓪ ꓔꓲ ꓮ ꓡꓲ ꓥ ꓐꓱ ꓓꓴꓽ ꓘꓴꓻ ꓠꓬꓲ ꓕꓽ ꓠꓽ ꓠꓲ ꓖꓳ ꓓꓱ ꓟ ꓠꓲꓹ ꓫꓵˍ ꓪ ꓡꓰ ꓞꓲꓽ ꓪ ꓟꓽ ꓓ ꓐꓯ ꓞꓲꓽ ꓖꓶ ꓠꓲ ꓮ ꓡꓲ ꓔ ꓓꓴ ꓟ ꓠꓴ ꓪꓽ ꓢꓷꓸ ꓔ ꓥꓳ꓿ ꓟꓶꓽ ꓝꓲ ꓐꓲꓽ ꓡꓲꓽ ꓪꓴꓸ ꓞꓲ ꓢꓴ ꓡꓱ ꓟꓽ ꓥ꓿ ꓥꓳ ꓡꓰ ꓮ ꓡꓲ ꓥ ꓠꓲ ꓙꓳˍ ꓟꓯꓼ ꓪꓴꓸ ꓔꓯ ꓣꓳ ꓬꓳ-ꓢꓷ ꓮ ꓠꓬ ꓙꓬꓽ ꓫꓸ ꓫꓬꓼ ꓡꓰ ꓢꓯꓼ ꓠꓲꓹ ꓟꓲ ꓠꓯꓼ ꓠꓲ ꓮ ꓡꓲ ꓗ ꓡ ꓡꓰ ꓟꓽ ꓢꓷꓸ ꓪ꓿ ꓮ ꓠꓯ ꓕꓲ ꓣꓳˍ ꓡꓰ ꓟꓽ ꓥ꓿ ꓬꓲ ꓜꓴꓻ ꓓꓽ ꓟ ꓠꓲ ꓥ ꓔꓯ ꓣꓴ ꓡ ꓢꓲ ꓕꓲ ꓕꓲ ꓙꓱ ꓡꓱ ꓕꓱ ꓡꓱ ꓧꓳꓽ ꓡ ꓓꓴ ꓟ ꓖꓯ ꓐꓯ ꓢꓲ ꓠꓲ ꓮ ꓠꓬꓲ ꓙꓬꓽ ꓫꓸ ꓔ ꓟꓽ ꓢꓷꓸ ꓠꓯ ꓪ ꓡꓰ ꓖꓶ ꓪꓴ-ꓢ ꓕꓳ ꓪ ꓕꓲ ꓘꓶꓽ ꓡꓰ ꓟꓽ ꓐꓳ ꓦ ꓟ ꓥ꓿ ꓪ ꓔꓲ ꓟꓽ ꓕꓯ ꓛꓳ ꓛꓲ ꓕꓯ ꓠꓲ ꓪ ꓔꓲ ꓟ ꓠꓲ ꓠꓴ ꓬꓲꓼ ꓟꓬ ꓘꓳ ꓟ ꓒꓶꓻ ꓟ ꓢꓴ ꓕꓲ ꓣꓳ ꓥ ꓐꓯ ꓡꓰ ꓬꓲ ꓪꓴꓸ ꓕꓲ ꓘꓶꓽ ꓕꓱ ꓓꓻ ꓓꓴ ꓟ ꓕꓱ ꓟ ꓣꓳ ꓢꓴ ꓟꓶ ꓓꓴ ꓕꓲ ꓟ ꓙꓳ꓿ ꓪ ꓔꓲ ꓥꓪ ꓠꓽ ꓮꓸ ꓫꓵ ꓡꓰ ꓟꓽ ꓢꓷ꓿ ꓳ ꓡꓱ ꓥ ꓟꓲ ꓥꓪ ꓙꓵꓻ ꓔꓬ ꓟ ꓪꓴ-ꓢ ꓠꓽ ꓢꓷ ꓡꓳ꓿ ꓖꓳ ꓡꓱ ꓠꓬꓲ ꓪ ꓔꓲ ꓠꓴ ꓬꓲꓼ ꓟꓬ ꓘꓳ ꓟ ꓐꓯ ꓖꓶ ꓡꓯ꓿ ꓪꓴ-ꓢ ꓥꓪ ꓔꓯ ꓮꓸ ꓫꓵ ꓟꓸ ꓖꓶ ꓡꓯ ꓠꓬ ꓠꓴ ꓔꓯ ꓥꓪ ꓐꓯ ꓖꓶ ꓓꓴ ꓥꓳ꓿ ꓥꓪ ꓬꓰ ꓕꓲ ꓘꓶꓻ ꓡꓰ ꓟꓽ ꓐꓯˍ ꓟ ꓬꓲ ꓠꓽ ꓪ ꓔꓽ ꓪ ꓔꓲ ꓟ ꓠꓲ ꓒꓶꓻ ꓟꓸ ꓖꓶ ꓕꓯ ꓬꓳ-ꓢꓷ ꓠꓲ ꓮ ꓡꓲ ꓐꓯˍ ꓪ ꓔꓲꓳ꓾ ꓠꓴ ꓬꓲꓼ ꓟꓬ ꓠꓬꓲꓽ ꓟ ꓘꓳ ꓓꓴ ꓟ ꓬꓲ ꓟꓸ ꓟꓲ ꓠꓬ ꓕꓲ ꓫꓵꓽ ꓡꓰ ꓥ ꓐꓷ꓿ ꓳ ꓡꓱ ꓢꓲ ꓠꓲ ꓦꓲ ꓟꓶ ꓘꓳ ꓮ ꓟꓶ ꓫꓵꓽ ꓘꓳ ꓔ ꓓꓳ ꓡ ꓓꓴ ꓬꓰ ꓥ꓿ ꓳ ꓡꓱ ꓠꓬꓲ ꓦꓲ ꓟꓶ ꓘꓳ ꓟ ꓟꓽ ꓓꓳ ꓡ ꓧꓶꓸ ꓕꓯ ꓗꓪ ꓠꓬ ꓐꓯ ꓢꓲ ꓬꓲ ꓖꓳ ꓡꓱ ꓟꓸ ꓖꓶ꓿ ꓪ ꓔꓽ ꓮ ꓘꓶꓸ ꓓꓴꓽ ꓙꓽ ꓟꓶ ꓮ ꓕꓽ ꓕꓲ ꓠꓬꓲ ꓐꓱ ꓓꓴꓽ ꓚꓳ ꓒ ꓓꓳ ꓡ ꓢꓴ ꓕꓲ ꓣꓳ ꓟ ꓠꓲ ꓪ ꓔꓲ ꓟ ꓔꓯ ꓚꓴꓽ ꓬꓲ ꓖꓶ ꓠ ꓖꓶ ꓕꓲ ꓕꓳ ꓕꓲ ꓕꓳ ꓟꓸ ꓢꓴ ꓟ ꓙꓳ ꓠꓬꓲ ꓡꓱ ꓫꓵ꓿ ꓪ ꓔꓲ ꓟꓶ ꓕꓯ ꓗꓪ ꓛꓲ ꓕꓽ ꓢꓲ ꓠꓲ ꓪ ꓔꓲꓳ ꓕꓲ ꓗ ꓡ ꓓꓴ ꓬꓰ ꓥ꓿ ꓳ ꓡꓱ ꓠꓲ ꓠꓴ ꓫꓵꓽ ꓘꓳ ꓟ ꓟꓶ ꓕꓯ ꓮ ꓟꓶ ꓡ ꓠꓹ ꓟ ꓫꓵꓽ ꓘꓳ ꓗꓪ ꓠꓲ ꓠꓲꓹ ꓞ ꓙꓽ ꓖꓶ ꓠꓯ ꓔ ꓥ꓿ ꓠꓴ ꓕꓲ ꓣꓳ ꓝꓲ ꓢꓲ ꓠꓲ ꓕꓱ ꓡꓱ ꓬꓰ꓿ ꓳ ꓟ ꓗꓸ ꓠꓯꓸ ꓗꓪ ꓠꓲ ꓕꓱ ꓡꓱ ꓕꓱ ꓡꓱ ꓬꓰ ꓟꓽ ꓥ ꓥ ꓐꓯ ꓠꓲ ꓬꓲ ꓙꓲ ꓟꓵ ꓠꓯ ꓟꓶ ꓡ ꓓꓴ꓿ ꓳ ꓡꓱ ꓠꓲ ꓪ ꓔꓲ ꓠꓴ ꓕꓱ ꓡꓱ ꓬꓰ ꓠꓬ ꓘꓶꓸ ꓙꓲˍ ꓥ ꓟꓲ ꓕꓲ ꓔꓳ ꓚꓴꓽ ꓬꓲ ꓟ ꓖꓶ ꓖꓳ ꓐꓷˍ꓿ ꓪ ꓔꓲ ꓠꓬ ꓚꓴꓽ ꓬꓲ ꓖꓶ ꓡ ꓕꓲ ꓘꓶꓻ ꓡꓰ ꓟꓽ ꓐꓯ ꓡꓰ ꓥꓳ ꓡꓰ꓿ ꓳ ꓟ ꓗꓷ ꓮꓽ ꓘꓶꓸ ꓓꓵꓽ ꓙꓽ ꓟꓶ ꓫꓵꓽ꓿ ꓪ ꓔꓲ ꓟꓶ ꓕꓲ ꓗꓪ ꓠꓴ ꓔꓯ ꓕꓱ ꓟꓽ ꓐꓱ ꓫꓵꓽ ꓠꓽ ꓕꓲ ꓑ ꓢꓰꓼ ꓩꓴ ꓕꓱ ꓟ ꓠꓬ ꓢꓯꓼ ꓪꓴ ꓫꓵꓽ ꓐꓯ ꓢꓲ ꓐꓯ ꓙꓵꓽ ꓪ ꓙꓳ ꓫꓵꓽ ꓠꓯꓹ ꓪ ꓦꓬꓼ ꓠꓬꓲ ꓗꓪ ꓬꓲ ꓢꓴ ꓕꓱ ꓦꓬꓼ ꓠꓬꓲ ꓗꓪ ꓖꓶ ꓠꓴ ꓪꓽ ꓝꓲꓸ ꓟꓶ ꓥꓳ꓿ ꓪ ꓔꓲ ꓠꓲ ꓬꓲ ꓙꓬ ꓥꓳ ꓟ ꓕꓱ ꓡꓱ ꓬꓲ ꓟꓳꓸ ꓩꓴ ꓡ ꓐꓯ ꓡ ꓓ꓿ ꓙꓬ ꓥꓳ ꓟ ꓟꓽ ꓟꓳꓸ ꓩꓴ ꓡ ꓐꓯ ꓚꓳ ꓡꓳ ꓡꓳ ꓟꓯꓼ ꓪꓴ ꓕꓱ ꓠꓲ ꓪ ꓔꓲ ꓟꓽ ꓘꓳ ꓣꓴ ꓐꓯ ꓠꓲ ꓢꓷꓸ ꓢꓷꓸ ꓕꓲ ꓕꓳ ꓬꓲ ꓐꓽ ꓧꓳꓽ ꓬꓰ ꓙꓳ꓿ ꓬꓲ ꓪꓽ ꓦꓬꓼ ꓠꓬꓲ ꓗꓪ ꓡꓱ ꓫꓵꓽ ꓙꓳ꓿ ꓗꓸ ꓠꓯꓸ ꓠꓬ ꓪ ꓔꓲ ꓒ ꓟ ꓗꓷ ꓓꓵꓽ ꓙꓽ ꓟꓶ ꓢꓲ ꓠꓬꓲ ꓮ ꓐꓶ ꓥ ꓡꓲ ꓟꓽ ꓙꓽ ꓟꓶ ꓛꓲ ꓓꓴ ꓟ ꓬꓲ ꓮꓽ ꓢꓳꓸ ꓡꓰ ꓢꓷꓸ ꓔ ꓐꓷ ꓞꓳ ꓡꓯꓸ ꓐꓯ ꓞꓳ ꓡꓯꓸ ꓢꓯꓼ ꓖꓶ ꓙꓳ ꓢ ꓞꓲ ꓘꓳꓼ ꓛꓲ ꓙꓳˍ ꓙꓳ ꓕꓽ꓿ ꓪꓴꓸ ꓡꓰ ꓠꓲ ꓬꓳ-ꓢꓷ 17 ꓘꓳꓼ ꓗꓪ ꓚꓳꓸ ꓠꓲ 30 ꓘꓳꓼ ꓕꓽ ꓡꓰ ꓡꓰ 13 ꓘꓳꓼ ꓟ ꓬꓲ-ꓙꓲ ꓟꓵˍ ꓠꓬꓲ ꓢꓲ ꓕꓳ ꓦꓬꓻ ꓡꓴꓽ ꓠ ꓡꓴꓽ ꓟ ꓪꓴꓸ ꓡꓰ ꓗ ꓣꓳ ꓫꓬꓼ ꓐꓷˍ 13 ꓘꓳꓼ ꓛꓲ ꓥꓳ ꓡꓰ ꓪꓴꓸ ꓟ ꓖꓶ ꓠꓹ ꓠꓹ ꓔꓲ ꓡꓰ ꓢꓪꓽ ꓩꓴ ꓓꓴ ꓟ ꓖꓳ ꓡꓱ ꓠꓬꓲ ꓬꓲ ꓔꓯ ꓮ ꓡꓲ ꓐꓯˍ ꓐꓯ ꓮ ꓐꓶ ꓠꓱꓸ ꓐꓯ ꓢꓴ ꓖꓶ ꓟꓽ ꓠꓬ ꓕꓲ ꓠꓬꓲ ꓟ ꓕꓲ ꓣꓳ ꓡꓰ ꓕꓲ ꓘꓶꓽ ꓡꓰ ꓐꓯ ꓟꓽ ꓗꓴ꓾ ꓲ ꓡꓰ ꓟꓽ ꓐꓯ ꓟꓽ ꓗꓴ꓾ ꓓꓽ ꓫꓵ ꓒ ꓕꓲ ꓣꓳ ꓟ ꓡꓯꓸ ꓫꓵ ꓟꓽ ꓢꓷ꓿ ꓠꓴ ꓔꓯ ꓠꓲꓹ ꓟꓲ ꓥꓪ ꓝꓲˍ ꓥꓳ꓿ ꓕꓱ ꓥ ꓡꓯꓼ ꓠꓬꓲ ꓗꓷ ꓐꓯ ꓢꓲ ꓠꓲ ꓬꓲ ꓡꓯꓼ ꓠꓬꓲ ꓗꓷ ꓖꓶ ꓖꓶ ꓫꓵꓻ ꓡꓯ ꓪꓳꓼ ꓖꓶ꓿ ꓮ ꓕꓽ ꓘꓶꓸ ꓓꓴꓽ ꓙꓽ ꓟ ꓕꓲ ꓟ ꓙꓳˍ꓿ ꓪ ꓔꓲ ꓟꓶꓽ ꓕꓬ ꓧꓳꓽ ꓬꓲ ꓓꓴ ꓬꓲ ꓪꓽ ꓐꓯ ꓕꓽ ꓬꓲ ꓔꓯ ꓟꓶꓽ ꓝꓲ ꓗꓪ ꓖꓴ ꓠꓲ ꓪꓴꓸ ꓓꓵ ꓪꓴꓸ ꓞꓶ ꓞꓶ ꓖꓴ ꓠꓲ ꓐꓯ ꓞꓲꓽ ꓟ ꓬꓲ ꓫꓵꓽ ꓕꓲ ꓘꓱꓹ ꓔ ꓕꓲ ꓫꓵꓻ ꓡꓯ ꓪꓳꓼ ꓕꓲ ꓟ ꓐꓯˍ ꓟ ꓥ꓿ ꓬꓲ ꓪꓽ ꓦꓬꓼ ꓠꓬꓲ ꓗꓪ ꓖꓶ ꓪ ꓔꓲ ꓟꓶꓽ ꓕꓯ ꓖꓬ ꓕꓽ ꓟꓶꓽ ꓝꓲ ꓐꓲꓽ ꓡꓰ ꓡꓰ ꓟꓽ ꓐꓱ ꓫꓬꓼ ꓐꓷˍ ꓟ ꓕꓳ ꓦꓬꓼ ꓠꓬꓲ ꓢꓴ ꓡꓰ ꓟꓽ ꓗꓷ ꓠ ꓠꓯꓸ ꓟꓽ ꓥ꓿ ꓐꓯ ꓞꓲꓽ ꓟ ꓖꓶ ꓬꓲ ꓫꓵꓽ ꓕꓲ ꓘꓱꓹ ꓫꓵꓻ ꓡꓯ ꓪꓳꓼ꓿ ꓮ ꓕꓽ ꓪꓴꓸ ꓟ ꓔꓯ ꓛꓳꓽ ꓕꓽ ꓕꓳ ꓦꓬꓼ ꓠꓬꓲ ꓢꓴ ꓡꓰ ꓖꓶ ꓟꓽ ꓟꓳꓻ ꓠꓲ ꓪꓴꓸ ꓔꓲ ꓑ ꓠꓽ ꓪꓴꓸ ꓟ ꓡꓰ ꓪꓴ-ꓢ ꓠꓲ ꓙꓽ ꓖꓶ ꓦ ꓡꓰ ꓟꓽ ꓢꓷ꓿ ꓮꓽ ꓢꓳ ꓕꓳ ꓦꓬꓼ ꓚꓳꓹ ꓓꓳ ꓡ ꓟꓽ ꓕꓱ ꓡꓰ ꓟꓳꓻ ꓐꓯ ꓪ ꓔꓲ ꓟ ꓗꓹ ꓔꓲ ꓦ ꓡꓱ ꓟꓽ ꓐꓳ ꓡꓰ ꓟꓽ ꓢꓷ ꓟꓽ ꓟꓳꓻ꓿ ꓪꓴꓸ ꓡꓰ ꓖꓶ ꓐꓲ ꓐꓲ ꓮꓽ ꓙ ꓖꓴ ꓡꓯꓸ ꓒ ꓕꓲ ꓟ ꓪꓴꓸ ꓡꓰ ꓬꓲ ꓟꓯꓼ ꓕꓯ ꓗꓪ ꓕꓱ ꓡꓰ ꓦꓰꓼ ꓢꓴ ꓕꓱ ꓡ ꓪ ꓐꓯ꓿ ꓮ ꓕꓽ ꓬꓲ-ꓙꓲ ꓟꓵ 13 ꓘꓳꓼ ꓠꓬꓲ ꓫꓵ ꓬꓲ-ꓙꓲ ꓥꓳ ꓟ ꓠꓯ ꓠꓲ ꓣꓳ ꓡꓰ ꓢꓴ ꓥꓳ ꓐꓯ ꓐꓯ ꓬꓲ ꓫꓬꓼ ꓡꓰ ꓢꓷ ꓣꓳ ꓮꓸ ꓫꓵ ꓡꓰ ꓢꓷ ꓪ ꓔꓲ ꓟ ꓔꓯ ꓪꓴꓸ ꓡꓰ ꓕꓱ ꓙꓵꓽ ꓪ ꓪ ꓬꓰ ꓪ꓿ ꓮ ꓕꓽ ꓪ ꓔꓲ ꓟ ꓠꓲ ꓥꓪ ꓟꓽ ꓥ ꓠꓬ ꓠꓴ ꓕꓯꓽ ꓢ ꓪꓴꓽ ꓢꓴ ꓠꓬ ꓬꓲ-ꓙꓲ ꓕꓲ ꓗꓴꓷꓼ ꓡꓱꓸꓼ ꓗꓪ ꓪꓴꓽ ꓢꓴ ꓟꓽ ꓙꓳ꓿ ꓠꓴ ꓠꓬ ꓥꓪ ꓕꓱ ꓟ ꓕꓲ ꓡꓲ ꓥꓳ ꓐꓯ ꓢꓲ ꓠꓲ ꓖꓳ ꓕꓲ ꓠꓬꓲ ꓗꓪ ꓕꓳ ꓠꓬ ꓚꓳ ꓒ ꓓꓳ ꓡ ꓕꓽ ꓫꓵꓽ ꓫꓵ ꓕꓲ ꓠꓬꓲ ꓟ ꓠꓲ ꓪ ꓔꓲ ꓛꓱꓼ ꓬꓲ ꓠꓳ ꓪꓴ-ꓢ ꓠꓲ ꓬꓰ ꓕꓽ ꓗꓷ ꓕꓲ ꓟ ꓮ ꓡꓲ ꓔ ꓠꓲ ꓟꓸ ꓟꓲ ꓕꓲ ꓕꓲ ꓟ ꓟ ꓣꓳ ꓠꓲꓹ ꓟꓲ ꓕꓱ ꓡꓱ ꓚ ꓗ ꓠꓬ ꓐꓯ ꓕꓯ ꓬꓳ-ꓢꓷ ꓕꓲ ꓣꓳ ꓟ ꓪꓴ-ꓢ ꓔꓯ ꓟꓳꓸ ꓙꓵꓻ ꓠꓲꓹ ꓮ ꓡꓲ ꓙꓳ꓾ ꓦ ꓡꓱ ꓐꓳ ꓠꓲꓹ ꓮ ꓡꓲ ꓙꓳ꓿ ꓬꓲ ꓥꓳ ꓡꓳꓸ ꓖꓴ ꓟ ꓮꓸ ꓫꓵ ꓥ꓿ ꓬꓲ ꓪꓴ-ꓢ ꓔꓯ ꓥꓳ ꓡꓳꓸ ꓖꓴ ꓟꓽ ꓙꓳ ꓚꓬ ꓐꓯ ꓮ ꓐ ꓟ ꓠꓬ ꓮ ꓡꓲ ꓟ ꓟꓽ ꓢꓷꓸ ꓕ ꓥ ꓕꓱ ꓡꓱ ꓬꓰ ꓖꓶ ꓮꓸ ꓫꓵ ꓟꓽ ꓛꓵ ꓐꓯ ꓓꓴ ꓟ ꓒꓳ-ꓔꓲ-ꓩ ꓬꓲ ꓚꓬꓴ ꓠꓯꓹ ꓟ ꓬꓲ ꓢꓲ ꓒ ꓟ ꓪꓴꓸ ꓟ ꓟꓽ ꓠꓬ ꓒꓴ ꓟ ꓥ ꓚ ꓖꓶ ꓕꓱ ꓡꓱ ꓔꓯ ꓗꓷ ꓗꓹ ꓟꓽ ꓬꓰ ꓕꓲ ꓐꓽ ꓡꓰ ꓟꓽ ꓟꓶ ꓬꓲ ꓝꓲ ꓕꓲ ꓒꓯꓼ ꓡꓰ ꓟꓽ ꓖꓴ ꓬꓲ ꓝꓲ ꓕꓳ ꓦꓬ ꓛꓲ ꓖꓶ ꓠꓲ ꓥ ꓔꓯ ꓙꓵꓽ ꓪ ꓔꓯ ꓖꓴ ꓡꓳ ꓫꓬ ꓠꓲ ꓫꓸ ꓟꓳ ꓫꓸ ꓚꓬ ꓬꓰ ꓗꓹ ꓐꓯ ꓓꓴ ꓟ ꓟꓽ ꓐꓯ꓿ ꓡꓯꓽ ꓧꓪ ꓠꓲ ꓮ ꓡꓲ ꓟ ꓖꓶ ꓕꓲ ꓣꓳ ꓟ ꓠꓲ ꓔꓱꓹ ꓔꓱꓹ ꓬꓰ ꓐꓷ꓿ ꓬꓲ ꓠꓲ ꓙꓲꓽ ꓥꓳ ꓐꓯ ꓠꓲ ꓣꓳ ꓔꓲ ꓢ ꓡ ꓐꓷ꓿ ꓮꓸ ꓫꓵ ꓬꓰ ꓖꓶ ꓔꓱꓹ ꓔꓱꓹ ꓬꓰ ꓡꓰ ꓖꓶ ꓳ ꓟ ꓗꓪ ꓚꓳ ꓡ ꓪꓳ ꓫꓵꓽ ꓥ ꓐꓷ ꓫꓵ꓿ ꓣꓳ ꓥ ꓚꓬ ꓐꓯ ꓡꓰ ꓣꓳ ꓡꓰ ꓪꓴꓸ ꓡꓰ ꓬꓲ ꓐ ꓡ ꓠꓽ ꓔꓯ ꓓꓵꓽ ꓙ ꓓꓳ ꓕꓲ ꓟ ꓠꓯ ꓕꓲ ꓫꓵꓽ ꓫꓵꓽ ꓟ ꓔꓯ ꓣꓳ ꓖꓶ ꓢꓯꓼ ꓙꓳ ꓥꓳ꓿ ꓕꓲ ꓫꓵꓽ ꓫꓵꓽ ꓟ ꓣꓳ ꓖꓶ ꓢꓯꓼ ꓐ ꓕꓽ ꓘꓴꓽ ꓐꓱ ꓫꓬ ꓠꓲ ꓪꓳꓼ ꓕꓲ ꓕꓶꓻ ꓖꓶ ꓘꓴꓽ ꓥꓳ ꓥ ꓢꓴ ꓒꓴ ꓠꓽ ꓟ ꓠꓷ ꓐꓱ ꓥ꓿ ꓪꓴꓸ ꓟ ꓠꓽ ꓐꓯ ꓗꓴ ꓔ ꓦꓯꓸ ꓑ ꓓꓳ ꓓꓴ ꓕꓲ ꓟ ꓛꓲ ꓪ ꓟꓽ ꓟꓳꓸ ꓫꓬ ꓠꓲ ꓐꓯ ꓢꓲ ꓓꓳ ꓗꓹ ꓐꓯ ꓟꓽ ꓥ ꓥꓳ ꓐꓯ ꓠꓲ ꓛꓳꓽ ꓒꓯꓹ ꓟꓽ ꓧꓹ ꓫꓵꓽ ꓕ ꓕꓲ ꓖꓬ ꓦ ꓮ ꓡꓲ ꓐꓯ ꓚꓲ ꓬꓰ ꓑꓶꓹ ꓠꓲ ꓮꓸ ꓫꓵ ꓮꓸ ꓫꓵ ꓗꓪ ꓖꓳ ꓡꓱ ꓓꓵꓽ ꓠꓹ ꓟꓽ ꓟꓳꓸ ꓫꓬ ꓠꓲ ꓐꓯ ꓟꓽ ꓟꓳꓸ ꓕꓽ ꓐꓯ ꓠꓴ ꓕꓲ ꓣꓳ ꓟꓳꓸ ꓕꓽ ꓗꓷ ꓠꓴ ꓖꓶ ꓪꓴ-ꓢ ꓤ ꓠꓱ ꓥ ꓕꓽ ꓪꓴ-ꓢ ꓟꓳꓻ ꓪꓴꓸ ꓙꓴꓽ ꓟꓽ ꓥ ꓐꓱ ꓫꓵ ꓟꓳꓸ ꓡꓯꓼ ꓗꓷ ꓪꓴ-ꓢ ꓠꓬ ꓬꓳ-ꓢꓷ ꓡꓰ ꓮ ꓡꓲ ꓐꓯ ꓐꓱ ꓫꓵ ꓕꓲ ꓕꓳ ꓥ ꓔꓯ ꓕꓱ ꓡꓱ ꓞꓳꓹ ꓬꓲ ꓡꓳ ꓫꓬ ꓠꓲ ꓖꓪ ꓫꓸ ꓟꓳ ꓫꓸ ꓚꓰ ꓬꓲ ꓡ ꓕ ꓟ ꓔꓯ ꓙꓰ ꓫꓸ ꓠꓲ ꓥ ꓘꓰꓹ ꓐ ꓡ ꓐꓯ ꓘꓰꓹ ꓞꓳ ꓤ ꓢꓰꓼ ꓖꓶ ꓢꓰꓼ ꓥꓳ ꓕꓲ ꓕꓳ ꓠꓲ ꓥ ꓬꓲ ꓐꓴ ꓠꓲ ꓥ ꓔꓯ ꓕꓲ ꓠꓬ ꓟꓽ ꓙꓵꓻ ꓠ ꓬꓲ ꓡꓳ ꓫꓬ ꓠꓲ ꓐꓯ ꓢꓲ ꓗꓸ ꓠꓯ ꓮ ꓬꓲ ꓐꓴ ꓔꓯ ꓖꓶ ꓥ ꓠꓲ ꓫꓬꓹ ꓖꓪ ꓐꓯ ꓟꓽ ꓐꓯ ꓖꓶ ꓪꓴꓸ ꓡꓰ ꓖꓽ ꓖꓶ ꓠꓲꓹ ꓙꓳ ꓫꓵꓽ ꓞꓳ ꓠꓴꓽ ꓠꓲꓹ ꓠꓴ ꓫꓵꓽ ꓕꓲ ꓣꓳ ꓠꓬ ꓪ ꓔꓲ ꓟꓲꓽ ꓠꓹ ꓐ ꓠꓬꓲ ꓕꓲ ꓣꓳ ꓟ ꓜꓱꓽ ꓐ ꓡ ꓠꓹ ꓬꓲ-ꓢꓷ-ꓡꓰ ꓞꓳ ꓫꓵꓽ ꓬꓲ-ꓙꓲ ꓞꓳ ꓫꓵꓽ ꓡꓰ ꓟꓽ ꓥ ꓓꓴ ꓟ ꓬꓲ ꓬꓲꓼ ꓕꓱ ꓡꓱ ꓞꓳ ꓢꓲ ꓪꓴꓽ ꓬꓰ ꓢꓴ ꓟ ꓕꓳ ꓦꓬꓼ ꓡꓰ ꓝꓲ ꓢ ꓘꓳꓼ ꓡꓳꓽ ꓦ ꓢꓴ ꓟ ꓪ ꓔꓲ ꓕꓲ ꓣꓳ ꓛꓱꓼ ꓡ ꓗꓪ ꓛꓲ ꓕꓯ ꓮ ꓡꓲ ꓫꓵꓽ ꓠꓲꓹ ꓟ ꓙꓳ ꓢꓲ ꓪꓴ-ꓢ ꓠꓲ ꓬꓲ ꓔꓯ ꓡꓰ ꓬꓰ ꓖꓴ ꓥ ꓐꓱ ꓫꓵꓽ ꓬꓲ ꓚꓰ ꓗꓪ ꓠꓬꓲ ꓠꓹ ꓠꓬꓲ ꓕꓽ ꓬꓲ ꓥꓳ ꓡꓳꓸ ꓖꓴ ꓠꓬ ꓡꓰ ꓗꓪ ꓥ ꓮꓸ ꓫꓵ ꓕꓲ ꓟ ꓔꓯ ꓥꓳ ꓡꓳꓸ ꓔ ꓪꓴ-ꓢ ꓕꓳ ꓶ ꓠꓬ ꓬꓲ ꓪꓽ ꓢꓷꓸ ꓔ ꓙꓲˍ ꓟ ꓐꓰ ꓟꓽ ꓙꓲˍ ꓟ ꓒꓯꓽ ꓦꓰꓽ ꓗꓴꓸ ꓠꓹ ꓟ ꓐꓱ ꓬꓲ ꓒꓽ ꓬꓲ ꓟ ꓐꓴ ꓠꓲ ꓟꓸ ꓪꓴ-ꓢ ꓠꓲ ꓖꓶ ꓬꓲ ꓕꓲ ꓜꓶꓻ ꓟ ꓞꓳ ꓟꓳꓽ ꓐꓴ ꓔꓯ ꓖꓶ ꓡꓯꓼ ꓫꓵ ꓡꓯꓼ ꓫꓵ ꓖꓳ ꓡꓱ ꓟꓸ ꓠꓬꓹ ꓬꓲ ꓪꓽ ꓡꓰ ꓢꓲꓽ ꓫꓬ ꓕꓳ ꓶ ꓠꓲ ꓟꓽ ꓙꓳ ꓟꓷꓽ ꓠꓷꓹ ꓗꓪ ꓚꓳ ꓕꓱ ꓡꓱ ꓟꓸ ꓠꓬꓹ ꓫꓵ ꓬꓲ ꓪꓽ ꓦꓬꓼ ꓠꓬꓲ ꓗꓪ ꓪ ꓔꓯ ꓪꓴ-ꓢ ꓠꓬꓹ ꓐꓷ ꓐꓯ ꓓꓴ ꓟ ꓖꓶ ꓬꓲ ꓢꓷꓸ ꓦ ꓐꓷˍ ꓮ ꓔꓳ ꓔꓳ ꓖꓶ ꓟꓽ ꓥ ꓐꓯ ꓓꓴ ꓟ ꓢꓷꓸ ꓦ ꓐꓷˍ ꓬꓲꓼ ꓟꓬ ꓘꓳˍ ꓕꓽ ꓗꓷ ꓠꓲ ꓝꓲꓸ ꓕꓱ ꓡꓱ ꓟꓳꓻ ꓡ ꓓꓴ ꓟ ꓬꓲ ꓚꓲ ꓛꓬ ꓢꓷꓸ ꓓꓳ ꓥ ꓠꓽ ꓮ ꓡꓲ ꓢꓲ ꓕꓱ ꓟ ꓐ ꓡ ꓪꓴꓸ ꓡꓰ ꓗꓷ ꓦꓯꓸ ꓑꓸ ꓛꓽ ꓛꓽ ꓔꓲ ꓛꓱꓼ ꓡ ꓐꓷ꓿ ꓪꓴꓸ ꓐꓯ ꓪꓴ-ꓢ ꓠꓲ ꓥ ꓔꓯ ꓟꓸ ꓠꓬꓲ ꓪꓴꓸ ꓫꓬꓼ ꓐꓷ ꓡꓰ ꓐꓯ ꓓꓴ ꓟ ꓪꓴ-ꓢ ꓔꓬ ꓡꓳ꓾ ꓪꓴ-ꓢ ꓠꓬ ꓥꓪ ꓔꓯ ꓬꓰ ꓙ ꓡꓳ ꓐꓯ ꓟ ꓬꓲ ꓬꓲ ꓗꓴ ꓔ ꓥ꓿ ꓠꓬꓲꓽ ꓢ ꓧꓪꓸ ꓗꓷ ꓡꓰ ꓕꓯ ꓬꓲ ꓗꓷ ꓦ ꓡꓱ ꓐꓳ꓾ ꓦ ꓡꓱ ꓐꓳ ꓓꓴ ꓟ ꓔꓯ ꓢꓲ ꓦ ꓡꓱ ꓐꓳ꓿ ꓠ ꓠꓬꓲ ꓓꓴ ꓕꓲ ꓘꓶꓽ ꓣꓳ ꓘꓴꓽ ꓗꓪ ꓡꓰ ꓪꓽ ꓘꓴ ꓗꓷ ꓕꓯ ꓪꓴ-ꓢ ꓔꓯ ꓓꓰꓽ ꓗꓷ ꓕꓽ ꓣꓳ ꓠꓲꓹ ꓙꓽ ꓟꓶˍ ꓡꓰ ꓟꓽ ꓥ ꓐꓯ ꓗꓷ ꓫꓵꓽ ꓪꓴ ꓠꓬ ꓫꓵꓽ ꓪꓴ ꓟꓽ ꓥ ꓠꓽ ꓣꓳ ꓥ ꓠꓬ ꓣꓳ ꓓꓰꓽ ꓓꓴ ꓟ ꓛꓱꓼ ꓡꓺꓳ꓿ ꓫꓸ ꓠꓯꓼ ꓟꓽ ꓥ ꓐꓯ ꓗꓷ ꓬꓲ ꓝꓲꓸ ꓛꓲ ꓕꓽ ꓪꓴ-ꓢ ꓠꓲ ꓖꓶ ꓡꓺꓳ꓿ ꓐꓱ ꓫꓵꓽ ꓣꓳ ꓕꓲ ꓜꓶꓻ ꓟ ꓔꓯ ꓐꓯ ꓗꓹ ꓠꓬꓲ ꓥꓳ ꓐꓯ ꓠꓽ ꓤ ꓠꓱ ꓦꓬꓼ ꓠꓬꓲ ꓗꓪ ꓣꓳ ꓢꓷꓸ ꓡ ꓚꓳ ꓕ ꓑꓳꓸ ꓟ ꓵ ꓗꓹ ꓐꓯ ꓵ ꓓꓴ ꓙꓳˍ ꓟꓽ ꓙꓳˍ꓿ ꓙꓳˍ ꓥꓳ ꓐꓯ ꓠꓽ ꓠꓲ ꓪꓴ-ꓢ ꓠꓬ ꓦ ꓡꓱ ꓐꓳ ꓡꓳ꓾ ꓥꓳ ꓡꓳꓸ ꓓꓻ ꓡꓳ꓾ ꓦ ꓡꓱ ꓐꓳ ꓓꓻ ꓡꓳ ꓐꓯ ꓓꓴ ꓟ ꓪꓴꓸ ꓗꓪ ꓚꓳ ꓓꓳ ꓡꓳ ꓫꓵ꓿ ꓢ ꓢ ꓓꓰ ꓗꓳꓸ ꓡ ꓖꓴ ꓥꓳ ꓐꓯ ꓗꓷ ꓠꓲ ꓪꓴ-ꓢ ꓐꓯ ꓓꓴ ꓟ ꓐꓯ ꓟꓽ ꓗꓴꓸ ꓫꓵ꓿ ꓫꓸ ꓔ ꓓꓴ ꓟ ꓠꓽ ꓣꓳ ꓔꓯ ꓪꓴꓽ ꓓꓰ ꓡ ꓠꓹ ꓟ ꓐꓱ ꓪꓴ-ꓢ ꓠꓲ ꓖꓴ ꓦ ꓙꓳ ꓪꓴ-ꓢ ꓕꓳ ꓗꓪ ꓡꓱ ꓐꓱ ꓘꓶꓽ ꓫꓵꓽ ꓫꓵꓽ ꓗꓪ ꓝꓲ ꓓꓴ ꓒꓳ-ꓡꓳ ꓡꓰ ꓥ ꓔꓯ ꓜꓽ ꓟ ꓕꓲ ꓠꓬꓲ ꓡꓰ ꓕꓲ ꓠꓬꓲ ꓐꓳ ꓬꓲ ꓝꓲ ꓛꓲ ꓒꓯꓹ ꓗꓷ ꓕꓽ ꓒꓴꓽ ꓝꓲ ꓪꓴꓸ ꓓꓵ ꓗꓪ ꓟꓶꓽ ꓞ ꓗꓷ ꓕꓽ ꓔꓶꓸ ꓝꓲ ꓐꓯ ꓢꓲ ꓠꓴ ꓢ ꓢ ꓓꓰ ꓠꓬꓹ ꓗꓹ ꓕꓽ ꓠꓲ ꓪꓴ-ꓢ ꓔꓬ ꓡꓳ ꓐꓯ ꓓꓴ ꓟ ꓡꓰ ꓢꓲ ꓢꓷꓸ ꓐꓱ ꓫꓵ꓿ ꓥ ꓠꓴ ꓮ ꓒꓴ ꓬꓲ ꓟ ꓠꓬ ꓕꓱ ꓡꓱ ꓠꓯ ꓞꓲꓼ ꓢꓲ ꓟ ꓥꓳ ꓢꓯ꓿ ꓬꓲ ꓠꓯ ꓞꓲꓼ ꓦꓲ ꓗꓪ ꓗꓯ-ꓠ-ꓓ ꓟꓵꓽ ꓗꓪ ꓟꓲꓽ ꓬꓰ ꓕꓽ ꓬꓲ ꓔꓯ ꓠꓽ ꓬꓲ ꓪꓴꓸ ꓕꓲ ꓧꓪ ꓟ ꓮꓸ ꓠꓬꓲ ꓟꓽ ꓞꓲ ꓪꓽ ꓠꓬꓲ ꓠꓬꓲ ꓡꓰ ꓪꓴꓸ ꓡꓰ ꓪꓴ-ꓢ ꓔꓲ ꓠꓬꓹ ꓐꓷˍ ꓟ ꓐꓯ ꓓꓴ ꓟ ꓬꓲ ꓕꓲ ꓧꓪ ꓔꓳꓹ ꓜꓳꓽ ꓙꓳ꓿ ꓙꓲ ꓟꓬꓱ ꓙꓴꓽ ꓙꓴꓽ ꓗꓷ ꓣꓳ ꓐꓯˍ ꓟ ꓤ ꓠꓱ ꓐꓲ ꓐꓲ ꓤ ꓕꓲ ꓟ ꓢꓷꓸ ꓡ ꓟ ꓗꓪ ꓬꓲ ꓖꓶ ꓜꓱꓽ ꓙ ꓢꓲ ꓠꓲ ꓤ ꓠꓱ ꓟ ꓟꓳꓻ ꓡ ꓢꓲ ꓤ ꓠꓱ ꓟ ꓥꓳ ꓡ ꓕꓽ ꓮ ꓠꓯ ꓤ ꓠꓱ ꓕꓱ ꓟ ꓕꓱ ꓡꓱ ꓛꓱꓼ ꓡ ꓕꓱ ꓟ ꓬꓲ ꓔꓱꓹ ꓔꓱꓹ ꓮꓽ ꓔꓳ ꓔꓳ ꓛꓱꓼ ꓡꓳ ꓫꓵꓽ ꓟ ꓥ꓿ ꓪꓴ-ꓢ ꓠꓲ ꓬꓲ ꓡꓲꓽ ꓬꓲ ꓒꓲꓼ ꓛ ꓦ ꓬꓲ ꓚꓱꓹ ꓪꓴ-ꓢ ꓠꓲ ꓚꓰꓼ ꓦ ꓗꓪ ꓛꓳ ꓛꓱꓼ ꓡꓳ ꓫꓵꓽ ꓥ ꓐꓴ꓿ ꓪꓴ-ꓢ ꓠꓬꓹ ꓡꓳ ꓐꓯ ꓓꓴ ꓟ ꓪꓴꓸ ꓕꓲ ꓠꓬ ꓚꓳ ꓬꓲ ꓮ ꓕꓽ ꓡꓰ ꓟꓽ ꓟꓲ ꓐꓯˍ ꓟ ꓪꓴ-ꓢ ꓟꓽ ꓠꓬꓹ ꓐꓯ ꓕꓱ ꓟ ꓛꓱꓼ ꓡ ꓟꓽ ꓓ ꓡꓳ ꓫꓵꓽ꓿ ꓢꓷꓸ ꓠꓲ ꓙꓳ ꓒ ꓠꓬ ꓓꓻ ꓡꓰ ꓥ ꓠꓴꓽ ꓖꓶ ꓞꓳ ꓤ ꓚꓰꓼ ꓗꓴ ꓥ ꓐꓯ ꓢꓲ ꓤ ꓠꓬ ꓤ ꓟꓽ ꓛꓱꓼ꓿ ꓪꓴ-ꓢ ꓔꓬ ꓡꓳ ꓐꓯˍ ꓟ ꓪꓴꓸ ꓠꓬꓲ ꓕꓲ ꓣꓳ ꓐꓱ ꓶ ꓕꓲ ꓣꓳ ꓟꓽ ꓫꓱꓸ ꓡꓯꓽ ꓘꓪ ꓛꓳ ꓒꓯꓹ ꓐꓴ꓿ ꓪꓴꓸ ꓠꓬꓲ ꓣꓳ ꓓꓵꓽ ꓙꓽ ꓠꓬꓲ ꓓꓴ ꓟ ꓠꓬ ꓬꓳ-ꓢꓷ ꓕꓲ ꓒꓳꓹ ꓗꓪ ꓬꓲ ꓥ ꓟꓲ ꓟꓲ ꓘꓴ ꓟ ꓗꓪ ꓠꓬꓹ ꓕꓲ ꓑ ꓟ ꓬꓲ ꓦ ꓡꓱ ꓐꓳ ꓖꓴ ꓙꓳˍ ꓟꓽ ꓙꓳˍ꓿ ꓬꓲ ꓔꓯ ꓮ ꓠꓬꓲ ꓫꓵꓽ ꓔ ꓓꓴ ꓟ ꓕꓳ ꓶˍ ꓟꓽ ꓐꓳ ꓦ꓿ ꓪꓴꓸ ꓡꓰ ꓖꓶ ꓣꓳ ꓥ ꓚꓬꓼ ꓐꓯ ꓣꓳ ꓡꓰ ꓗ ꓡ ꓠꓹ ꓮ ꓟꓳ ꓮ ꓬꓲꓼ ꓐꓴ ꓠꓲ ꓥ ꓔꓯ ꓕꓱ ꓡꓱ ꓬꓰ ꓡꓳ ꓫꓵꓽ ꓐꓯ ꓢꓲ ꓠꓲ ꓠꓲꓹ ꓟ ꓠꓬꓲ ꓙꓲˍ ꓡꓰ ꓢꓯꓼ ꓦꓯꓸ ꓑꓸ ꓠꓲ ꓬꓲ ꓔꓯ ꓗ ꓑꓳꓸ ꓣꓳ ꓓꓳ ꓡ ꓕꓽ ꓳ ꓩꓴ ꓗꓷ ꓡ ꓕꓽ ꓣꓳ ꓐꓯ ꓕꓽ ꓳ ꓙꓳ ꓡꓯꓽ ꓧꓪ ꓐꓶ ꓟꓵ ꓞꓳ ꓤ ꓔꓯ ꓢꓲ ꓥ ꓔꓯ ꓪꓴꓽ ꓬꓲ ꓡ ꓛꓳ ꓑꓸ ꓬꓰ ꓠꓹ ꓟ ꓚꓬ ꓛꓲ ꓐꓯ ꓢꓴ ꓦꓲ ꓗꓪ ꓟꓲꓽ ꓬꓰ ꓢꓴ ꓗꓸ ꓠꓯꓸ ꓐꓯ ꓕꓳ ꓦꓬꓻ ꓐꓱ ꓓꓴˍ ꓮ ꓠꓬꓲ ꓝꓸ ꓕꓽ ꓢꓲ ꓠꓲ ꓪ ꓔꓲ ꓠꓻ ꓐꓽ ꓠꓬꓲ ꓕꓲ ꓣꓳ ꓟ ꓛꓱꓼ ꓬꓰ ꓥ꓿ ꓪꓴ-ꓢ ꓠꓲꓹ ꓬꓲ ꓔꓯ ꓕ-ꓣꓷ-ꓠꓲ ꓖꓴ ꓠꓬꓲ ꓪꓴꓸ ꓫꓵꓽ ꓥ ꓐꓷ ꓙꓳ ꓒꓯꓹ ꓐꓴ꓿ ꓣꓳ ꓔꓯ ꓗꓷ ꓕꓲ ꓫꓵꓽ ꓫꓵꓽ ꓘꓶꓸ ꓡꓶꓽ ꓡ ꓓꓴ ꓙꓳˍ ꓠꓲꓹ ꓟ ꓫꓸ ꓓꓴ ꓙꓳˍ ꓕꓽ ꓪꓴ-ꓢ ꓔꓯ ꓠꓲꓹ ꓞ ꓡꓯꓼ ꓙꓱ ꓣꓳ ꓥꓳ ꓡꓳꓸ ꓓꓴ ꓟ ꓮꓽ ꓗꓪ ꓥ꓿ ꓥ ꓠꓽ ꓠꓲ ꓶꓻ ꓡꓯꓼ ꓪꓴꓸ ꓟ ꓔꓯ ꓕꓱ ꓡꓱ ꓒꓳꓽ ꓢꓲ ꓠꓲ ꓜꓽ ꓪ ꓓꓴ ꓐꓯ ꓢꓲ ꓕꓲ ꓪꓴꓸ ꓢꓴ ꓮꓽ ꓦ ꓕꓽ ꓠꓽ ꓦꓯꓸ ꓶꓻ ꓡꓯꓼ ꓟ ꓶꓻ ꓡꓯꓼ ꓚꓱꓹ ꓟ ꓙꓬ ꓣꓳ ꓙꓬ ꓕꓽ ꓠꓽ ꓠꓲ ꓣꓳ ꓠꓲꓹ ꓟ ꓒ ꓙꓬ ꓥꓳ ꓡꓰ ꓣꓳ ꓠꓬ ꓢꓶꓽ ꓟ ꓬꓰ-ꓢꓴ ꓬꓲ ꓛꓱꓽ ꓟ ꓔꓯ ꓟꓽ ꓠꓬꓲ ꓠꓬꓲ ꓟꓽ ꓠꓬꓲ ꓠꓽ ꓔ ꓜꓳꓽ ꓐꓷˍ ꓐꓱ ꓫꓵꓽ ꓠꓯ ꓬ-ꓗꓴ ꓕꓲ ꓣꓳ ꓟ ꓬꓲ ꓧꓶ ꓬꓲ ꓘꓶꓻ ꓡꓶꓽ ꓓꓴ ꓙꓳˍ ꓬꓲ ꓧꓶꓸ ꓕꓯ ꓬꓲ-ꓢ ꓖꓶ ꓬꓲ ꓘꓶꓻ ꓡꓶꓽ ꓓꓴ ꓙꓳˍ ꓡꓲ ꓑꓸ ꓬꓳ-ꓢꓷ ꓕꓲ ꓜꓶꓻ ꓗꓪ ꓛꓲ ꓕꓽ ꓮ ꓡꓲ ꓔ ꓪꓴ-ꓢ ꓐꓯ ꓓꓴ ꓟ ꓠꓽ ꓘꓶꓻ ꓡꓶꓽ ꓓꓴ ꓙꓳ꓿ ꓳ ꓡꓱ ꓖꓶ ꓪꓴ-ꓢ ꓐꓯ ꓓꓴ ꓟ ꓬꓲ ꓟꓽ ꓐꓰ ꓬꓰ ꓣꓳ ꓡꓰ ꓣꓳ ꓤ ꓣꓳ ꓠꓱ ꓐꓴ ꓔꓯ ꓠꓬꓲ ꓪꓴ-ꓢ ꓔꓬ ꓡꓳ ꓦ ꓡꓱ ꓐꓳ ꓓꓻ ꓡꓳ ꓐꓯ ꓓꓴ ꓟ ꓜꓲ ꓜꓲ ꓟꓸ ꓠꓬꓲ ꓥꓪ ꓟꓽ ꓟꓸ ꓠꓬꓲ ꓥꓪ꓿ ꓮꓸ ꓫꓵ ꓑꓶꓸ ꓓꓴ ꓐꓯ ꓣꓳ ꓤ ꓣꓳ ꓠꓱ ꓐꓴ ꓣꓳ ꓢꓷꓸ ꓢꓴ ꓛꓳꓽ ꓒꓯꓹ ꓐꓴ ꓥ ꓟꓲ ꓟꓲ ꓠꓯ ꓕꓱ ꓟ ꓗꓪ ꓔꓬ ꓕ ꓑꓳꓸ ꓠꓲꓽ ꓢ ꓢ ꓐꓯ ꓓꓴ ꓟ ꓠꓬꓲ ꓠꓵ ꓠꓽ ꓠꓵ ꓠꓯ ꓳ ꓡꓱ ꓖꓶ ꓠꓲꓹ ꓫꓵ ꓪꓽ ꓡꓰ ꓗꓳꓸ ꓬꓲ ꓟꓽ ꓓ꓿ ꓕꓲ ꓫꓵꓽ ꓟꓽ ꓥ ꓕꓲ ꓫꓵꓽ ꓥꓳ꓿ ꓥ ꓦ ꓡꓱ ꓐꓳ ꓢꓴ ꓟ ꓕꓱ ꓥ ꓔꓯ ꓕꓲ ꓠꓬꓲ ꓛꓬ ꓠꓲ ꓬꓲꓼ ꓡꓳ ꓫꓵꓽ ꓐꓯ ꓓꓴ ꓟ ꓣꓳ ꓡꓰ ꓔꓳꓹ ꓜꓳꓽ ꓠꓬꓲ ꓢꓴ ꓮ ꓠꓬꓲ ꓣꓳ ꓠꓬ ꓮ ꓕꓲ ꓧꓪꓹ ꓧꓪ ꓠꓽ ꓣꓳ ꓕꓲ ꓦꓲ ꓢꓴ ꓟ ꓔꓬ ꓢ ꓟꓽ ꓥ꓿ ꓮ ꓬꓲ ꓔꓯ ꓡꓯꓽ ꓘꓪ ꓦꓳ ꓢꓯꓸ ꓠꓲ ꓜꓱꓽ ꓗꓷ ꓖꓴ ꓐꓷˍ ꓐꓯ ꓕꓱ ꓖꓯ ꓠꓴ ꓔꓯ ꓟꓽ ꓥ ꓥ ꓡꓯꓼ ꓒꓯꓹ ꓛꓲ ꓡ ꓥ ꓜꓱꓽ ꓜꓯꓼ ꓠꓲ ꓜꓱꓽ ꓗꓷ ꓐꓯ ꓕꓽ ꓮ ꓡꓲ ꓬꓰ ꓐꓯ ꓳ ꓑꓽ ꓟ꓿ ꓳ ꓡꓱ ꓗꓷ ꓮ ꓬꓲ ꓔꓯ ꓗꓪ ꓛꓳ ꓠꓴ ꓦ ꓡꓱ ꓐꓳˍ ꓐꓯ ꓫꓵ ꓦ ꓡꓱ ꓐꓳ ꓠꓲꓹ ꓡ ꓓꓴ ꓟ ꓠꓽ ꓮꓽ ꓘꓶꓸ ꓫꓸ ꓟ ꓣꓳ ꓠꓲꓹ ꓟꓲ ꓮ ꓟꓶ ꓦꓬꓼ ꓠꓬꓲ ꓗꓪ ꓡꓰ ꓦ ꓡꓱ ꓐꓳ ꓠꓲꓹ ꓮꓸ ꓫꓵ ꓕꓲ ꓟ ꓢꓯꓼ ꓕꓵꓼ ꓠ ꓔ ꓐꓯ ꓔ ꓛꓳ ꓒꓯꓹ ꓐꓴ꓿ ꓪꓴ-ꓢ ꓕꓳ ꓶ ꓗꓪ ꓕꓱ ꓡꓱ ꓐꓯˍ ꓦꓯꓸ ꓑꓹ ꓖꓶ ꓡ ꓕꓲ ꓟ ꓣꓱꓽ ꓪ ꓥꓳ ꓥ꓿ ꓕꓲ ꓒꓲ-ꓕꓱ ꓕꓳ ꓶ ꓗꓪ ꓚꓳ ꓕꓱ ꓡꓱ ꓕꓲ ꓝꓲꓸ ꓙꓳˍ꓿ ꓖꓳ ꓡꓱ ꓥ ꓟꓲ ꓠꓴ ꓪꓽ ꓠꓲꓹ ꓟ ꓗꓪ ꓙꓲ-ꓢꓴ ꓔꓯ ꓢꓲ ꓒꓽ ꓬꓲ ꓝꓲ ꓠꓹ ꓟ ꓢꓲ ꓣꓴ ꓢꓲ ꓮ ꓕꓯꓽ ꓟꓲ ꓬꓲ ꓔꓯ ꓒꓵꓽ꓿ ꓠꓴ ꓪꓽ ꓠꓲꓹ ꓟ ꓗꓪ ꓥꓳ ꓡꓳꓸˍ ꓟ ꓔꓯ ꓠ ꓠꓬꓲ ꓡ ꓢꓴ ꓙꓳˍ ꓐꓷˍ ꓠꓬ ꓮ ꓕꓯꓽ ꓟꓲ ꓙ ꓣꓳꓽˍ ꓟ ꓐꓰ ꓙꓳ ꓒꓵꓽˍ ꓟ ꓠꓲꓹ ꓟ ꓡꓰ ꓮꓽ ꓙꓵ ꓢꓴ ꓔꓯ ꓮꓸ ꓞꓲ ꓥ ꓒꓳꓹ ꓖꓶ ꓘꓶꓽ ꓙꓽ ꓖꓶ ꓔ꓿ ꓮꓽ ꓐꓽ ꓐꓴ ꓦ ꓡꓱ ꓠꓲ ꓦ ꓡꓱ ꓫꓬ ꓥ ꓠꓴ ꓕꓲ ꓘꓹ ꓢꓴ ꓮꓽ ꓙꓵ ꓦ ꓡꓱ ꓢꓴ ꓠꓲ ꓥ ꓠꓴ ꓖꓶ ꓕꓲ ꓦ ꓡꓱ ꓟ ꓪꓴ-ꓢ ꓠꓲ ꓠꓬꓲ ꓠꓽ ꓔ ꓕꓽ ꓮ ꓡꓲ ꓥ ꓟꓲ ꓕꓲ ꓣꓳ ꓡꓰ ꓕꓲ ꓣꓳ ꓠꓲꓹ ꓟ ꓗꓪ ꓛꓳ ꓡ ꓥ꓿ ꓕꓲ ꓣꓳ ꓡꓰ ꓕꓲ ꓣꓳ ꓠꓴ ꓓꓵꓽ ꓙ ꓟ ꓮꓽ ꓙꓵ ꓪꓴ-ꓢ ꓢꓷꓸ ꓔ ꓥꓳ꓿ ꓠꓴ ꓬꓲ ꓜꓳꓽ ꓡꓰ ꓠꓬꓲ ꓶꓼ ꓛꓳ ꓫꓵꓽ ꓖꓶ ꓙꓳˍ ꓥꓳ꓿ ꓖꓳ ꓡꓱ ꓟꓲ ꓠꓴ ꓬꓲ ꓟꓽ ꓜꓳꓽ ꓢꓲ ꓗ ꓟꓽ ꓫꓵ ꓫꓵ ꓟꓽ ꓥ ꓢꓲ ꓛꓲ ꓕꓲ ꓡꓰ ꓕꓽ ꓪꓴꓸ ꓡꓰ ꓕꓲ ꓪꓴ-ꓢ ꓠꓲ ꓖꓳ ꓖꓶ ꓡ ꓐꓯ ꓫꓬꓼ ꓠꓯ ꓖꓯ꓿ ꓠꓲꓹ ꓟꓲ ꓣꓳ ꓢꓶꓽ ꓟꓸ ꓟꓲ ꓟꓸ ꓔ ꓓꓴ ꓟ ꓠꓯ ꓠꓲ ꓣꓳ ꓕꓱ ꓡꓰ ꓣꓲ-ꓪꓴ ꓮ ꓡꓲ ꓥ ꓕꓲ ꓧꓪꓹ ꓢꓳ ꓡ ꓓꓴ ꓟ ꓠꓯ ꓠꓲ ꓛꓳ ꓒꓯꓹ ꓐꓴ ꓣꓳ ꓢꓶꓽ ꓖꓶ ꓪꓴꓽ ꓓꓰꓺ ꓟꓽ ꓐꓯ꓾ ꓣꓳ ꓢꓶꓽ ꓖꓶ ꓬꓲ ꓘꓶꓻ ꓡꓶꓽ ꓓꓴ ꓙꓳ꓾ ꓬꓲ ꓕꓲ ꓦꓲ ꓞꓳ ꓗꓪ ꓖꓶ ꓘꓶꓻ ꓡꓶꓽ ꓓꓴ ꓙꓳ꓿ ꓪꓴꓸ ꓡꓰ ꓔ ꓐꓯ ꓟꓽ ꓘꓪ ꓣꓳ ꓢꓶꓽ ꓬꓲ ꓬꓲꓼ ꓫꓵꓽ ꓣꓳ ꓟ ꓔ ꓔꓲ ꓬꓲ ꓠꓬꓲ ꓤ ꓡꓲ ꓣꓳ ꓟ ꓥꓪ ꓣꓳ ꓟ ꓗꓸ ꓠꓯꓸ ꓠꓬ ꓬꓲ-ꓢꓷ-ꓡꓰ ꓗꓴꓷꓼ ꓐꓯ ꓢꓲ ꓞꓳ ꓤ ꓞꓳ ꓪꓴꓽ ꓔꓴ ꓗꓪ ꓚꓴ ꓕꓲ ꓛꓱꓼ ꓡ ꓥꓳ ꓡꓯ ꓖꓯ꓿ ꓳ ꓠꓬ ꓛꓸ ꓠꓲ ꓬꓲ ꓗꓷ ꓢꓴ ꓕꓶ ꓗꓸ ꓠꓯꓸ ꓠꓲꓹ ꓟ ꓟ ꓡꓶꓸ ꓡꓳ ꓡꓯ꓿ ꓪꓴ-ꓢ ꓠꓽ ꓠꓲꓹ ꓟ ꓟ ꓔꓯ ꓢꓲ ꓠꓬꓲ ꓠꓽ ꓠꓬꓲ ꓫꓵ ꓣꓳ ꓠꓲꓹ ꓟ ꓟ ꓪꓴ-ꓢ ꓟꓯꓼ ꓕꓯ ꓗꓪ ꓫꓬꓻ ꓡꓰ ꓠꓹ ꓟ ꓦ ꓡꓱ ꓐꓳ ꓠꓹ ꓟ ꓕ ꓩꓴ ꓗꓷ ꓬꓲꓼ ꓤ ꓠꓬꓲ ꓤ ꓐꓴ ꓥ ꓠꓽ ꓫꓵ ꓟꓽ ꓢꓷꓸ ꓔ ꓕꓽ ꓐꓯ꓾ ꓥ ꓠꓽ ꓮ ꓠꓬꓲ ꓢꓯꓼ ꓕꓵꓼ ꓗꓷ ꓕꓱ ꓡꓱ ꓟꓽ ꓜꓳꓽ ꓡ ꓐꓴ ꓕꓽ ꓐꓯ꓿ ꓡꓯꓼ ꓟꓽ ꓛꓲ ꓓꓴ ꓟ ꓣꓳ ꓢꓷꓸ ꓔ ꓥꓳ ꓪꓴ-ꓢ ꓔꓯ ꓬꓲ ꓳ ꓡꓱ ꓖꓶ ꓠꓲꓹ ꓟ ꓬꓲ ꓚꓰ ꓗꓪ ꓚꓳ ꓮꓽ ꓘꓶꓸ ꓢꓯꓼ ꓕꓵꓼ ꓢꓲ ꓪꓴ-ꓢ ꓔꓯ ꓗꓷ ꓢꓯꓼ ꓪꓽ ꓓꓰ ꓡ ꓠꓹ ꓟ ꓦꓬꓼ ꓠꓬꓲ ꓗꓪ ꓠꓬ ꓪꓴ-ꓢ ꓒꓬꓱꓽ ꓠꓬ ꓣꓳ ꓔꓯ ꓟꓳꓸ ꓐꓹ ꓓꓴ ꓟ ꓮꓸ ꓫꓵ ꓠꓲ ꓗꓷ ꓕꓽ ꓛꓸ ꓬꓲ ꓝꓲ ꓣꓳ ꓮꓸ ꓫꓵ ꓬꓰ ꓖꓶ ꓣꓳ ꓟꓶ ꓙꓲꓽ ꓙꓳˍ ꓓꓴ ꓟ ꓕꓯꓽ ꓢꓲ ꓗꓪ ꓠꓽ ꓪꓴ-ꓢ ꓡꓰ ꓣꓳ ꓐꓱ ꓙꓲˍ ꓟ ꓙꓽ ꓖꓶ ꓔ ꓡꓳ꓿ ꓣꓳ ꓥꓳ ꓡꓳꓸ ꓓꓴ ꓟꓲ ꓠꓯ ꓗꓪ ꓓꓰꓽ ꓟꓽ ꓥ ꓢ ꓖꓶ ꓦꓬꓼ ꓠꓬꓲ ꓢꓲ ꓒꓽ ꓬꓰ-ꓢꓴ ꓬꓲꓼ ꓡ ꓥ꓿ ꓳ ꓟ ꓥꓳ ꓡꓳꓸ ꓓꓴ ꓓꓽ ꓟ ꓕꓲ ꓟ ꓦ ꓡꓱ ꓐꓳ ꓓꓽ ꓟ ꓕꓲ ꓞꓲꓼ ꓕꓲ ꓑ ꓢꓯꓼ ꓟꓬ ꓖꓶ ꓥꓪ ꓟꓶˍ ꓥꓳ ꓙꓳ꓿ ꓮꓸ ꓫꓵ ꓑꓶꓸ ꓓꓴ ꓣꓳ ꓔꓯ ꓢꓯꓼ ꓟꓬ ꓝꓸ ꓖꓶ ꓢꓴ ꓠꓲ ꓬꓲ ꓚꓲ ꓛꓬ ꓠꓲ ꓐꓯ ꓢꓲ ꓠꓴ ꓪꓽ ꓐꓱ ꓶ ꓥꓪ ꓦꓲ ꓙꓽ ꓖꓶˍ ꓥ ꓐꓯˍ ꓢꓯꓼ ꓡ ꓥꓳ꓿ ꓮ ꓟꓶ ꓮ ꓔꓳ ꓬꓲ ꓟꓶ ꓔ ꓕꓲ ꓞꓲꓼ ꓕꓲ ꓔꓯ ꓪꓴꓸ ꓡꓰ ꓧꓪ ꓟꓽ ꓛꓵꓽ ꓓꓴ ꓟꓽ ꓥ꓿ ꓢꓯꓼ ꓡ ꓪꓳ ꓫꓵꓽ ꓦꓬꓼ ꓠꓬꓲ ꓙꓳˍ ꓥ꓿ ꓳ ꓟ ꓓꓰꓽ ꓟꓽ ꓞꓲ ꓬꓰ-ꓢꓴ ꓠꓬ ꓪꓴ-ꓢ ꓬꓲ ꓤ ꓥꓳ꓿ ꓪꓴ-ꓢ ꓬꓲ ꓤ ꓠꓲ ꓣꓳ ꓔꓯ ꓕꓳ ꓘꓹ ꓠꓬꓲ ꓦ ꓫꓵꓽ ꓥꓳ꓿ ꓣꓳ ꓔꓯ ꓑꓮꓳ ꓙ ꓦ ꓥ꓿ ꓬꓲ ꓚꓲ ꓛꓲ ꓫꓵꓽ ꓗꓪ ꓐꓰ ꓪꓴꓻ ꓔ ꓥ꓿ ꓣꓳ ꓠꓬ ꓪꓴ-ꓢ ꓬꓲ ꓶꓼ ꓒꓬꓱꓼ ꓡꓳ꓿ ꓪꓴ-ꓢ ꓬꓲ ꓶꓼ ꓥꓳ ꓐꓯ ꓠꓬ ꓬꓰ-ꓢꓴ ꓶꓼ ꓥꓳ꓿ ꓬꓰ-ꓢꓴ ꓶꓼ ꓥꓳ ꓐꓯ ꓬꓰ-ꓢꓴ ꓠꓬ ꓣꓳ ꓮꓸ ꓬꓲꓼ ꓥꓳ꓿ ꓮꓸ ꓬꓲꓼ ꓥꓳ ꓐꓯ ꓠꓬꓲ ꓤ ꓐꓴ ꓠꓬ ꓟꓴꓽ ꓗꓪ ꓡꓯꓼ ꓪ ꓙꓳˍ ꓥꓳ꓿ ꓣꓳ ꓥꓳ ꓡꓳꓸ ꓖꓳ ꓕꓱ ꓡꓱ ꓫꓵꓽ ꓙꓳˍ ꓡꓰ꓿ ꓠꓴ ꓮ ꓡꓲ ꓟ ꓥ꓾ ꓥꓪ ꓮ ꓡꓲ ꓟ ꓥ꓾ ꓦ ꓡꓱ ꓢꓴ ꓐꓯ ꓕꓯ ꓠꓬ ꓕꓲ ꓫꓵꓽ ꓔꓯ ꓖꓶ ꓙꓽ ꓟꓶ ꓡꓯ꓿ ꓣꓳ ꓔꓯ ꓪꓴ-ꓢ ꓕꓳ ꓗꓪ ꓕꓲ ꓟ ꓙꓳˍ꓿ ꓖ-ꓡ-ꓕꓲ-ꓬ ꓕꓳ 5 ꓕꓱ 5 ꓝꓲꓸ ꓗꓪ ꓕꓱ ꓡꓱ ꓐꓯˍ꓿ ꓮ ꓡꓲꓳ ꓐꓯ ꓠꓬ ꓣꓳ ꓐꓴ ꓠꓽ ꓢꓲꓽ ꓫꓬ ꓟ ꓦ ꓠꓯꓸꓼ ꓗꓪ ꓙꓵꓻ ꓠꓲꓹ ꓗꓪ ꓐꓰ ꓔꓱꓹ ꓜꓳꓽˍ ꓟ ꓚꓬꓹ ꓖꓶ ꓡ ꓠꓹ ꓟ ꓥꓳ ꓡꓳꓸ ꓔ ꓓꓴ ꓔꓯ ꓡꓳꓸ ꓠꓬꓹ ꓔꓬ ꓟ ꓥꓳ꓿ ꓢ ꓘꓶꓽ ꓔꓱꓹ ꓜꓳꓽˍ ꓟ ꓚꓬꓹ ꓖꓶ ꓡ ꓠꓹ ꓟ ꓐꓱ ꓣꓳ ꓥꓳ ꓡꓳꓸ ꓔ ꓥ ꓙꓳ꓿ ꓮ ꓕꓽ ꓣꓳ ꓡꓳꓸ ꓠꓬꓹ ꓠ ꓔ ꓙꓳ꓿ ꓠꓴ ꓡꓳꓸ ꓠꓬꓹ ꓐꓯ ꓕꓯ ꓙꓵꓻ ꓠꓲꓹ ꓙꓳ ꓙꓳ ꓦ ꓡꓱ ꓐꓳ ꓢꓲ ꓠꓲ ꓡꓳꓸ ꓠꓬꓹ ꓫꓵ꓿ ꓮ ꓐꓽ ꓗꓪ ꓙꓰꓳ ꓐꓯ꓾ ꓮ ꓐꓽ ꓙꓳ ꓔ ꓡ ꓗꓪ ꓙꓰꓳ꓿ ꓮ ꓕꓯ ꓡ꓾ ꓦꓯꓸ ꓑꓸ ꓬꓲ ꓡ꓿ ꓤ ꓠꓱ ꓕꓱ ꓟ ꓬꓲ ꓙꓵꓻ ꓠꓲꓹ ꓙꓳ꓾ ꓬꓲ ꓦ ꓡꓱ ꓐꓳ ꓠꓲꓹ ꓙꓳ꓿ ꓪꓴ-ꓢ ꓮ ꓐꓽ ꓠꓬ ꓮꓸ ꓫꓵ ꓔꓯꓹ ꓪ ꓡ ꓐꓯ꓾ ꓘꓶ ꓠꓴ ꓔꓯꓹ ꓪ ꓡ ꓙꓳ꓿ ꓛꓲ ꓛꓲ ꓡꓳꓸ ꓔꓯꓹ ꓪ ꓡ ꓙꓳ꓿ ꓮ ꓐꓽ ꓟ ꓬꓲ ꓡ ꓕꓽ ꓛꓲ ꓛꓲ ꓡꓳꓸ ꓟ ꓟꓽ ꓔꓯꓹ ꓕꓽ ꓤ ꓠꓱ ꓖꓳ ꓟ ꓦ ꓡꓱ ꓐꓳ ꓠꓲꓹ ꓠꓬ ꓔꓲ ꓐꓬ ꓡꓰꓳ ꓥ꓿ ꓪꓴꓸ ꓡꓰ ꓮ ꓐꓽ ꓣꓱꓽ ꓢꓴ ꓮ ꓟ ꓣꓱꓽ ꓢꓴ ꓐꓴ ꓖꓶ ꓬꓰ ꓟꓴ ꓟ ꓥ꓿ ꓤ ꓠꓱ ꓔꓯ ꓮ ꓔꓳ ꓕꓽ ꓗꓶꓸ ꓐꓯ ꓕꓲ ꓧꓪ ꓟ꓿ ꓖꓳ ꓡꓱ ꓟꓲ ꓪꓴ-ꓢ ꓠꓽ ꓣꓳ ꓔꓯ ꓪꓴꓸ ꓡꓰ ꓟꓽ ꓬꓰ꓿ ꓠꓴ ꓪꓽ ꓐꓱ ꓶ ꓙꓽ ꓖꓶ ꓦ ꓥ ꓙꓳ꓿ ꓢꓲꓽ ꓫꓬ ꓟ ꓦ ꓠꓯꓸꓼ ꓗꓪ ꓙꓵꓻ ꓠꓲꓹ ꓗꓪ ꓐꓰ ꓔꓱꓹ ꓜꓳꓽˍ ꓟ ꓚꓬꓹ ꓖꓶ ꓡ ꓠꓹ ꓟ ꓣꓳ ꓥꓳ ꓡꓳꓸ ꓓꓴ ꓙꓳ꓿ ꓔꓱꓹ ꓜꓳꓽˍ ꓟ ꓚꓬꓹ ꓖꓶ ꓐꓯ ꓕꓽ ꓣꓳ ꓢꓴ ꓣꓳ ꓠꓲꓹ ꓚꓬꓹ ꓔ ꓕꓽ ꓕꓲ ꓣꓳ ꓟ ꓕꓲ ꓔꓳꓸ ꓫꓬꓼ ꓟ ꓬꓲ ꓧꓶꓸ ꓕꓯ ꓕꓲ ꓔꓳꓸ ꓫꓬꓼ ꓦ ꓡꓱ ꓐꓳ ꓟꓽ ꓓ ꓐꓯ ꓢꓲ ꓣꓳ ꓠꓽ ꓪꓴꓸ ꓡꓰ ꓐꓯ ꓥꓳ꓿ ꓪꓴ-ꓢ ꓠꓲ ꓠꓽ ꓧꓶꓸ ꓕꓯ ꓟ ꓔꓯ ꓕꓽ ꓐꓯ ꓢꓲ ꓮ ꓟꓶ ꓡꓰ ꓬꓲ ꓮꓽ ꓟꓯꓹ ꓫꓵꓽ ꓫꓵꓽ ꓪꓴ ꓕꓱ ꓟ ꓜꓽ ꓠꓬꓲ ꓟꓶ ꓬꓲ ꓪꓽ ꓠꓲꓹ ꓟꓲ ꓬꓲ ꓫꓱꓹ ꓟ ꓡꓰ ꓔ ꓪꓴ-ꓢ ꓔꓯ ꓟꓳꓸ ꓠꓲꓹ ꓟ ꓮ ꓡꓲ ꓡꓱˍ ꓪ ꓕꓽ ꓪꓴ-ꓢ ꓠꓲ ꓚꓬꓹ ꓢꓲ ꓠꓲ ꓬꓰ-ꓢꓲ ꓕꓲ ꓕꓲ ꓣꓳ ꓟ ꓬꓲ ꓬꓰ ꓓꓴ ꓟ ꓔꓯ ꓕꓽ ꓐꓯ ꓢꓲ ꓬꓲ ꓠꓲꓹ ꓟ ꓟ ꓔꓯ ꓚꓬꓹ ꓔ ꓦ ꓡꓱ ꓐꓳ ꓓꓳꓹ ꓫꓵ ꓕꓲ ꓣꓳ ꓥ꓿ ꓛꓲ ꓕꓲ ꓬꓰ ꓓꓴ ꓟ ꓙꓳˍ ꓖꓶ ꓬꓲ ꓠꓲꓹ ꓟ ꓟ ꓥ ꓛꓲ ꓕꓲ ꓟꓵ ꓢꓯꓼ ꓢꓲ ꓛꓲ ꓕꓲ ꓣꓳ ꓫꓵ ꓟ ꓥ ꓐꓯ ꓓꓴ ꓟ ꓪꓴ-ꓢ ꓢꓷꓸ ꓔ ꓦ ꓡꓱ ꓐꓳ ꓓꓴ ꓓꓽ ꓟ ꓬꓲꓼ ꓤ ꓠꓬꓲ ꓤ ꓐꓴ ꓣꓳ ꓟ ꓔꓯ ꓢꓲ ꓡꓳꓸ ꓠꓬꓲ ꓫꓵꓽ ꓥꓳ ꓡꓰ ꓣꓳ ꓥꓳ ꓡꓳꓸ ꓖꓴ ꓠꓽ ꓢꓲ ꓒꓽ ꓬꓰ-ꓢꓴ ꓠꓯꓸꓼ ꓗꓪ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓣꓱꓽ ꓛꓰ ꓔꓯ ꓥꓳ ꓡꓳꓸ ꓢꓲ ꓠꓲ ꓢꓯꓸ ꓔꓬ ꓕꓽ ꓠꓽ ꓠꓲ ꓮ ꓠꓲ ꓓꓽ ꓬꓳ-ꓢꓷ ꓖꓶ ꓬꓲ ꓟꓽ ꓢꓷꓸ ꓔ ꓢꓲꓽ ꓠꓯ ꓟꓽ ꓢꓷꓸ ꓔ ꓐꓯˍ ꓟꓲ ꓖꓪ ꓛꓲ ꓕꓽ ꓠꓽ ꓪꓴ-ꓢ ꓠꓬꓹ ꓐꓯ ꓓꓴ ꓟ ꓬꓲ ꓚ ꓟ ꓣꓳ ꓫꓵ꓿ ꓮ ꓐꓶ ꓥ ꓕꓱ ꓡꓱ ꓕꓲ ꓑ ꓢꓲ ꓓꓵꓽ ꓡ ꓓꓴ ꓟ ꓥ ꓔꓯ ꓦ ꓡꓱ ꓐꓳ ꓢꓲ ꓟꓲꓽ ꓟ ꓕꓱ ꓡꓱ ꓖꓴ ꓡ ꓐꓷ ꓡꓰ꓾ ꓥ ꓔꓯ ꓢꓲ ꓙꓵꓽ ꓪ ꓖꓴ ꓡ ꓐꓷ ꓡꓰ꓾ ꓪ ꓔꓲ ꓟꓶ ꓕꓯ ꓛꓲ ꓥ ꓖꓯ ꓬꓲ-ꓢꓷ-ꓡꓰ ꓮꓸ ꓫꓵ ꓟꓽ ꓥ ꓪ ꓫꓵ ꓑ ꓫꓬ ꓐꓲ ꓐꓲ ꓤ ꓕꓲ ꓟ ꓓꓴ ꓟ ꓮ ꓒꓴ ꓟ ꓡꓰ ꓟꓽ ꓥ ꓢꓲ ꓮꓸ ꓖꓯ ꓟ ꓢꓷꓸ ꓓꓴ ꓟ ꓥ ꓔꓯ ꓢꓲ ꓪ ꓔꓲ ꓜꓱꓽ ꓐꓯ ꓠꓲ ꓮ ꓡꓲ ꓬꓰ ꓡ ꓢꓯ ꓢꓷꓸ ꓠꓲꓹ ꓡꓰ ꓥ ꓟꓽ ꓢꓳ ꓦ꓿ ꓥ ꓫꓵꓽ ꓤ ꓧꓪ ꓤ ꓡꓰ ꓒꓴ ꓙꓳ ꓫꓵ ꓙꓳ ꓫꓵꓽ ꓟꓽ ꓙꓳ꓿ ꓢꓲꓽ ꓒ ꓟ ꓤ ꓔꓯ ꓥ ꓕꓲ ꓣꓳ ꓡꓰ ꓟꓽ ꓢꓷꓸ ꓔ꓾ ꓥ ꓕꓳ ꓠꓬ ꓠꓬ ꓢꓴ ꓔꓶ ꓔꓯ ꓢꓷꓸ ꓔ ꓥꓳ ꓢꓯ꓿ ꓥ ꓔꓯ ꓮ ꓡꓲ ꓙꓽ ꓟꓶ ꓢꓲ ꓠꓲ ꓪ ꓔꓲ ꓠ ꓐꓽ ꓠꓬ ꓕꓱ ꓡꓱ ꓗꓷ ꓡ ꓢꓯ꓿ ꓪꓴ-ꓢ ꓠꓽ ꓠꓬꓹ ꓐꓷˍ ꓟ ꓠꓴ ꓪꓽ ꓜꓳ ꓐꓯ ꓓꓴ ꓟ ꓬꓲ ꓠꓽ ꓪꓴꓸ ꓗꓪ ꓚꓳ ꓡꓰ ꓢꓷꓸ ꓣꓳ ꓟ ꓣꓳ ꓥ ꓟꓲ ꓥ ꓟꓽ ꓠꓻ ꓫꓵꓽ ꓮ ꓐꓶ ꓕꓲ ꓡꓬ ꓖꓯ ꓮ ꓡꓲ ꓢꓯ ꓓꓴꓽ ꓙꓽ ꓟꓶ ꓟꓶ ꓔꓲ ꓔ ꓡꓰ ꓐꓯ ꓔ ꓣꓳ ꓖꓶ ꓪꓴ-ꓢ ꓔꓯ ꓫꓸ ꓟꓳ ꓐꓯ ꓓꓴ ꓟ ꓡꓰ ꓐꓯ ꓟꓽ ꓪ ꓣꓳ ꓫꓵꓽ ꓮ ꓠꓬꓲ ꓧꓪ ꓙꓳˍ꓿ ꓫꓸ ꓟꓳ ꓠꓲꓹ ꓡꓰ ꓘꓳ ꓣꓴ ꓙꓳ꓿ ꓫꓸ ꓟꓳ ꓠꓲꓹ ꓟꓽ ꓙꓳ ꓙꓳ ꓢꓲ ꓛꓲ ꓔꓱꓹ ꓫꓵ ꓔꓱꓹ ꓗꓷ ꓔ ꓮ ꓠꓬꓲ ꓒꓯꓼ ꓖꓴ ꓡ ꓓꓴ ꓟ ꓡꓰ ꓟꓽ ꓵ꓿ ꓕꓲ ꓦ ꓒꓯꓼ ꓛꓲ ꓖꓴ ꓡ ꓛꓲ ꓫꓸ ꓔ ꓦꓯꓸ ꓗꓸ ꓠꓯꓸ ꓢꓲ ꓵ ꓔ ꓕꓲ ꓔꓳ ꓒꓯꓼ ꓔꓲ ꓖꓴ ꓦ ꓐꓴ ꓫꓵꓽ ꓣꓳ ꓫꓸ ꓟꓳ ꓡꓰ ꓟꓽ ꓐꓯ ꓪ꓿ ꓒꓯꓼ ꓪꓴꓸ ꓔ ꓢꓲ ꓡ ꓢꓲ ꓫꓸ ꓟꓳ ꓐꓯ ꓐꓯ ꓫꓸ ꓔꓳ ꓠꓲ ꓟꓽ ꓓ ꓪ꓿ ꓥꓳ ꓡꓰ ꓗꓷ ꓡꓰ ꓞꓳ ꓢꓲ ꓟꓽ ꓗꓷ ꓡꓰ ꓞꓳ ꓢꓲ ꓪꓴ-ꓢ ꓔꓯ ꓫꓸ ꓟꓳ ꓐꓯ ꓓꓴ ꓟ ꓕꓽ ꓟꓲ ꓡꓰ ꓝꓲ ꓡꓯ꓿ ꓣꓳ ꓥꓳ ꓡꓳꓸ ꓓꓴ ꓟ ꓮꓸ ꓫꓵ ꓥ ꓐꓯ ꓓꓴ ꓟ ꓕꓽ ꓟꓲ ꓡꓰ ꓝꓲ ꓡꓯ꓿ ꓮ ꓟꓶ ꓕꓲ ꓑ ꓖꓶ ꓕꓲ ꓕꓲ ꓝꓲꓸ ꓟ ꓕꓲ ꓧꓪꓹ ꓵ ꓥꓳ ꓡꓰ ꓠꓬꓲ ꓕꓲ ꓑ ꓕꓲ ꓧꓪꓹ ꓠꓬ ꓟꓽ ꓵ꓿ ꓖꓳ ꓡꓱ ꓟꓲ ꓣꓳ ꓥꓳ ꓡꓳꓸ ꓓꓴ ꓮ ꓡꓲ ꓗꓪ ꓥ꓾ ꓣꓳ ꓥꓳ ꓡꓳꓸ ꓓꓴ ꓮꓸ ꓫꓵ ꓥ꓾ ꓣꓳ ꓥꓳ ꓡꓳꓸ ꓔꓯ ꓫꓬꓹ ꓜꓶꓻ ꓢꓴ ꓟ ꓮ ꓠꓬꓲ ꓫꓵꓽ ꓙꓳˍ꓿ ꓕꓳ ꓟ ꓣꓳ ꓚꓲ ꓛꓬ ꓗꓷ ꓧꓪ ꓠꓬꓲ ꓢꓲ ꓠꓲ ꓪꓽ ꓘꓴ ꓠꓬꓲ ꓢꓲ ꓪꓴ-ꓢ ꓠꓯꓸꓼ ꓗꓪ ꓥꓳ ꓡꓳꓸ ꓓꓴ ꓕꓶꓻ ꓕꓶꓻ ꓐꓰ ꓙꓳ ꓝꓲ ꓡꓳ ꓢꓲ ꓬꓳ-ꓢꓷ ꓟꓸ ꓟꓲ ꓗꓪ ꓐꓰ ꓬꓲꓼ ꓠꓬꓲꓸ ꓖꓶ ꓟ ꓔꓯ ꓗꓪ ꓛꓲ ꓥꓳ꓿